ꓮꓽ ꓙꓵ ꓢꓴ ꓧꓪ ꓧꓪ ꓠꓬꓲ ꓟꓲ ꓕꓲ ꓗꓪ ꓜꓴ ꓗꓪ ꓠ ꓠꓹ ꓔꓬ ꓢꓴ ꓕꓲ ꓟꓵ ꓕꓲ ꓟꓵ ꓗꓪ ꓠ ꓠꓹ ꓔꓬ ꓢꓴ ꓬꓲꓼ ꓤ ꓠꓬꓲ ꓤ ꓐꓴ ꓠꓬꓲ ꓟꓲ 2022 ꓘꓳꓼ 1 ꓦ ꓟ 8 ꓠꓬꓲ ꓗꓪ ꓣꓳ ꓕꓱ ꓡꓱ ꓪꓴ-ꓢ ꓡꓰ ꓧꓳꓽ ꓚꓳꓸ ꓖꓶ ꓡ ꓢꓲ ꓧꓪ ꓧꓪ ꓐꓰ ꓕꓱ ꓛꓲ ꓡ ꓟ ꓑꓶꓸ ꓓꓴ ꓪꓴ-ꓢ ꓔꓯ ꓮꓽ ꓟꓬꓽ ꓘꓶꓻ ꓫ ꓟꓳ ꓥ꓿ ꓖꓳ ꓡꓱ ꓠꓬꓲ ꓟꓲ ꓟꓶꓼ ꓘꓶꓽ ꓗꓪ ꓣꓳ ꓕꓲ ꓡꓰ ꓐꓰ ꓙꓻ ꓡꓯꓽ ꓘꓳ ꓠꓲꓹ ꓫꓵˍ ꓟ ꓠꓬ ꓪꓴ-ꓢ ꓙꓽ ꓖꓴ ꓡꓰˍ ꓟ ꓟꓸ ꓟꓲ ꓔꓯ ꓟꓳꓸ ꓣꓳ ꓙꓻ ꓡꓯꓽ ꓘꓳ ꓠꓲꓹ ꓫꓵˍ ꓡꓳ ꓥ꓿ ꓕꓱ ꓟ ꓐꓯ ꓑꓲ ꓡ ꓕꓯ ꓙꓽ ꓖꓴˍ ꓟ ꓙꓽ ꓖꓴ ꓐꓯ ꓑꓲ ꓡ ꓕꓯ ꓮꓸ ꓫꓵ ꓕꓲ ꓟ ꓔꓯ ꓓꓵꓽ ꓙ ꓛꓲˍ ꓐꓯ ꓕꓯ ꓠꓬ ꓤ ꓖꓴ ꓡꓯꓸ ꓤ ꓕꓲ ꓣꓳ ꓠꓬ ꓢꓷꓸ ꓠꓲꓹ ꓢꓳ ꓢꓷꓸ ꓠꓲꓹ ꓢꓳ ꓢꓷꓸ ꓠꓲꓹ ꓢꓳ ꓗꓷ ꓗꓸ ꓠꓯ ꓙꓵꓽ ꓪꓴꓸ ꓛꓳꓽ ꓥ ꓟꓲ ꓘꓳꓻ ꓓꓳ ꓡꓰꓳ꓿ ꓘꓳꓻ ꓓꓳ ꓡꓰ ꓗꓸ ꓠꓯ ꓟꓲꓽ ꓧꓪ ꓠꓬꓲ ꓕꓲ ꓕꓳꓽ ꓟ ꓗꓪ ꓧꓪ ꓗꓴꓸ ꓓꓵ ꓡꓳꓹ ꓬꓰ ꓕꓯ ꓮ ꓐꓽ ꓮ ꓟ ꓡꓰ ꓗꓷ ꓡꓰ ꓓꓴ ꓥꓪ ꓮꓸ ꓟꓬꓹ ꓟꓽ ꓞꓲ ꓙꓽ ꓖꓴ ꓓꓴ ꓥꓳ꓿ ꓮ ꓡꓳ ꓬꓲ ꓔꓯ ꓢꓷꓸ ꓠꓲꓹ ꓫꓴꓸ ꓖꓶ ꓔ ꓟ ꓬꓲ ꓢꓯꓼ ꓕꓵꓼ ꓔ ꓟ ꓬꓲ ꓙꓲ ꓖꓴ ꓡꓰˍ ꓟ ꓮ ꓐꓽ ꓮ ꓟ ꓐꓴ ꓔꓳꓹ ꓙˍ ꓟ ꓢꓷꓸ ꓠꓲꓹ ꓒ ꓢꓳ ꓓꓴ ꓧꓪ ꓗꓴꓸ ꓓꓵ ꓡꓳꓹ ꓬꓰ ꓕꓯ ꓠꓬ ꓮꓸ ꓟꓬꓸ ꓟꓽ ꓞꓲ ꓟꓲ ꓡꓰ ꓟꓽ ꓓ ꓟ ꓕꓲ ꓫꓵꓽ ꓔꓯ ꓗꓷ ꓡꓰꓳ꓿ ꓙꓽ ꓖꓴ ꓓꓴ ꓥ꓿ ꓮ ꓐꓽ ꓮ ꓟ ꓙꓽ ꓖꓴˍ ꓟ ꓡꓰ ꓟꓽ ꓞꓲ ꓫꓵꓽ ꓤ ꓧꓪ ꓤ ꓐꓴ ꓥ ꓟꓲ ꓙꓽ ꓖꓴ ꓓꓴ ꓓꓰ ꓒꓬꓱꓼ ꓡꓳ꓿ ꓠꓬꓲꓸ ꓟꓲ COVID-19 ꓐꓱ ꓟꓵ ꓠ ꓐꓽ ꓓꓰ ꓕꓱ ꓟ ꓑꓶꓸ ꓓꓴ ꓪꓴ-ꓢ ꓟꓲꓽ ꓬꓰ ꓢꓴ ꓧꓪ ꓗꓴꓸ ꓓꓵ ꓡꓳꓹ ꓬꓰ ꓢꓴ ꓐꓯ ꓖꓴ ꓟꓽ ꓓ꓿ ꓣꓳ ꓟꓵꓽ ꓗꓪ ꓫꓵꓻˍ ꓟ ꓡꓰ ꓐꓰ ꓡꓳ ꓟꓲ ꓟꓵ ꓕꓲ ꓟꓲ ꓠꓯ ꓡꓱꓸꓼ ꓗꓪ ꓪꓴ-ꓢ ꓟꓲꓽ ꓬꓰ ꓢꓴ ꓪꓴ-ꓢ ꓟꓲꓽ ꓮꓽ ꓘꓶꓸ ꓬꓰ ꓐ ꓡ ꓢꓴ ꓪꓴ-ꓢ ꓟꓲꓽ ꓡꓯꓼ ꓫꓵ ꓬꓰ ꓔꓬ ꓢꓴ ꓦ ꓗꓪ ꓡꓯꓼ ꓫꓵ ꓬꓲ ꓢꓶꓽ ꓓꓱꓼ ꓔꓬ ꓢꓴ ꓐꓯ ꓖꓴ ꓟꓽ ꓓ ꓧꓪꓽ ꓗꓴ ꓓꓵ ꓡꓳꓹ ꓬꓰ꓿ ꓓꓵꓽ ꓙꓽ ꓓꓵꓽ ꓙꓽ ꓐꓯ ꓠꓬ ꓙꓽ ꓖꓴ ꓓꓴ ꓥ꓾ ꓙꓽ ꓖꓴ ꓓꓴ ꓠꓲꓹ ꓘꓪ ꓟꓽ ꓫꓵ ꓓꓴ ꓕꓱ ꓡꓱ ꓙꓳˍ ꓥ꓿ ꓥꓪ ꓠꓴꓽ ꓛꓳꓽ ꓒꓯꓹ ꓟꓸ ꓒ ꓥꓪ ꓙꓳ ꓡꓰ ꓐꓯ ꓟ ꓕꓲ ꓪꓽ ꓙꓳˍ꓿ ꓬꓲ ꓪꓴ-ꓢ ꓟꓬꓽ ꓘꓶꓸ ꓬꓰ ꓐ ꓡ ꓖꓳ ꓡꓱˍ ꓟꓲ COVID-19 ꓠ ꓐꓽ ꓓꓰ ꓕꓱ ꓟ ꓠꓲ ꓧꓪꓽ ꓗꓴ ꓓꓵ ꓡꓳ꓿ ꓮ ꓶ ꓙꓽ ꓖꓴ ꓡꓯ ꓢꓯꓼ ꓮꓽ ꓘꓶꓸ ꓙꓳ ꓟꓬꓽ ꓘꓶꓸ ꓬꓰ ꓐ ꓡꓳ꓿ ꓖꓳ ꓡꓱˍ ꓟꓲ ꓧꓪꓽ ꓗꓴ ꓓꓵ ꓡꓳ ꓕꓯ ꓣꓳ ꓖꓽ ꓘꓶꓸ ꓕꓲ ꓙꓽ ꓖꓴ ꓙꓳˍ꓿ ꓧꓶꓽ ꓟꓵꓽ ꓗꓪ ꓔꓬ ꓢꓴ ꓕꓲ ꓗ ꓗ ꓔꓬ ꓣꓳ ꓔꓯ ꓢꓷꓸ ꓢꓴ ꓮꓽ ꓙꓵ ꓢꓲ ꓠꓬ ꓮꓽ ꓘꓶꓸ ꓕꓱ ꓡꓱ ꓙꓽ ꓖꓴ ꓓꓴ꓿ ꓠꓱꓸ ꓐꓯꓼ ꓢꓴ ꓥ ꓟꓲ ꓣꓳ ꓢꓷꓸ ꓢꓴ ꓣꓳ ꓒ ꓕꓲ ꓗꓪ ꓔꓬ ꓢꓴ ꓥ ꓟꓲ ꓕꓱ ꓡꓱ ꓪꓴ-ꓢ ꓟꓲꓽ ꓟ ꓮꓽ ꓘꓶꓸ ꓬꓰ ꓐ ꓡ ꓟ ꓕꓲ ꓝꓲꓸ ꓗꓪ ꓕꓱ ꓡꓱ ꓐꓰ ꓙꓰˍ ꓕꓯ ꓠꓬ ꓮꓸ ꓟꓬꓸ ꓟꓽ ꓞꓲ ꓙꓽ ꓖꓴ ꓓꓴ ꓙꓳˍ ꓥ꓿ ꓮꓸ ꓟꓬꓸ ꓟꓽ ꓞꓲ ꓙꓽ ꓖꓴ ꓓꓴ ꓙꓳˍ꓿ ꓖꓳ ꓡꓱˍ ꓟꓲ ꓣꓳ ꓠꓬ ꓣꓳ ꓐꓹ ꓐ ꓪꓴ-ꓢ ꓬꓲ ꓠꓲꓹ ꓡꓶꓽ ꓥꓳ ꓐꓯ ꓢꓲ ꓣꓳ ꓕꓱ ꓕꓲ ꓑꓶꓸ ꓗꓪ ꓣꓳ ꓶ ꓠꓲꓹ ꓘꓪ ꓫꓵ ꓓꓴ ꓙꓳˍ ꓟ ꓠꓬꓲ ꓕꓱ ꓟ ꓑꓶꓸ ꓓꓴ ꓥꓳ꓿ ꓢꓲ ꓫꓬ ꓕꓳ ꓗꓪ ꓡꓳꓸ ꓠꓬꓲ ꓕꓯ ꓪꓴ-ꓢ ꓙꓽ ꓖꓳˍ ꓟ ꓔꓯ ꓟ ꓮꓽ ꓟꓬꓹ ꓔꓱꓹ ꓙꓳˍ꓿ ꓖꓳ ꓡꓱ ꓟꓲ ꓟꓸ ꓟꓲ ꓓꓴ ꓓꓴ ꓤ ꓠꓬꓲ ꓟꓲ ꓣꓳ ꓙꓻ ꓡꓯꓽ ꓘꓳ ꓠꓲꓹ ꓫꓵˍ ꓟ ꓠꓬ ꓬꓲ ꓚꓰꓸ ꓪꓴꓸ ꓕꓳ 6 ꓕꓱ 1 ꓝꓲꓸ ꓗꓪ ꓐꓰ 8 ꓝꓲꓸ ꓗꓪ 5 ꓗꓪ ꓐꓰ ꓕꓱ ꓡꓱ ꓞꓽ ꓞꓽ ꓵ ꓩꓴ ꓡ ꓥꓳ ꓥ꓿ ꓬꓲ ꓚꓰꓸ ꓪꓴꓸ ꓕꓳ 6 ꓕꓱ 1 ꓝꓲꓸ ꓗꓪ ꓐꓰ 8 ꓝꓲꓸ ꓗꓪ ꓕꓱ ꓡꓱ ꓐꓯˍ꓿ ꓞꓳ ꓤ ꓥꓶˍ ꓟ ꓟꓲ ꓠꓯ ꓗꓪ ꓞꓳ ꓟꓬꓽ ꓪꓽ ꓟꓬꓽ ꓡ ꓕꓯ ꓬꓲ ꓪꓽ ꓡꓰ ꓮꓸ ꓟꓲꓽ ꓮꓽ ꓟꓬꓹ ꓦꓵꓻ ꓟꓶˍ ꓡꓳ꓿ ꓪꓴ-ꓢ ꓤ ꓠꓱ ꓐꓴ ꓕꓲ ꓐꓱ ꓠꓬ ꓡ ꓞꓳ ꓮꓸ ꓟꓲꓽ ꓐꓴ ꓐꓲꓽˍ ꓟ ꓔꓯ ꓟꓳꓻ ꓡꓰ ꓕꓯ ꓠꓲꓹ ꓠ ꓠꓬꓲ ꓬꓲ ꓪꓽ ꓠꓵꓽˍ ꓟ ꓢꓲ ꓣꓴ ꓢꓲ ꓤ ꓟꓶ ꓬꓰˍ ꓡꓳ꓿ ꓬꓲ ꓧꓳꓽ ꓧꓪꓽ ꓡꓰ ꓞꓳ ꓤ ꓠꓬ ꓟꓳꓽ ꓚꓵꓽ ꓫꓵꓻ ꓚꓰꓼ ꓢꓴ ꓥ ꓠꓬꓲ ꓥꓪ ꓦ ꓠꓬ ꓬꓲ ꓪꓽˍ ꓐꓰ ꓕꓲ ꓞꓲꓼ ꓕꓲ ꓑ ꓟꓽ ꓧꓳ ꓡꓯꓽ ꓘꓳ꓿ ꓖꓳ ꓡꓱ ꓥ ꓟꓲ ꓬꓲ ꓪꓽ ꓔꓯ 120 ꓘꓳꓼ ꓬꓲ ꓜꓶꓻ ꓜꓶꓻ ꓙꓳ ꓝꓲˍ ꓥꓳ ꓐꓯˍ ꓡꓳ꓿ ꓖꓳ ꓗꓸ ꓠꓯ ꓟꓶ ꓤ ꓗꓪ ꓛꓲ ꓟꓲ ꓠꓯ ꓗꓪ ꓟ ꓞꓳ ꓓꓽ ꓟ ꓙꓳˍ ꓡꓳ꓿ ꓬꓲ ꓪꓽ ꓠꓬ ꓞꓳ ꓤ ꓮꓸ ꓟꓲꓽ ꓐꓴˍ ꓐꓰ ꓪꓴ-ꓢ ꓤ ꓐꓴ ꓗꓪ ꓐꓰ ꓟꓶˍ ꓟ ꓞꓲ ꓤ ꓡꓯꓹ ꓤ ꓥ ꓢꓲ ꓮꓽ ꓠꓱ ꓕꓯ ꓪꓽ ꓠꓬꓲ ꓢꓴ ꓐꓰ ꓟꓲ ꓓꓳꓽ ꓙꓳ ꓢꓴ ꓐꓴ ꓥ ꓡꓳ꓿ ꓞꓳ ꓤ ꓬꓰˍ ꓟ ꓓꓵꓽ ꓙꓽˍ ꓟ ꓮꓽ ꓙꓵ ꓠꓬ ꓮ ꓕꓯˍ ꓟꓲ ꓥꓶˍ ꓟ ꓡꓰ ꓥ ꓟ ꓔꓯ ꓬꓲ ꓧꓳꓽ ꓧꓪꓽ ꓟꓳˍ ꓡꓳ꓿ ꓬꓲ ꓧꓳꓽ ꓧꓪꓽ ꓠꓬ ꓬꓲ ꓡꓰ ꓞꓳ ꓤ ꓔꓯ ꓟꓽ ꓚꓰꓼ ꓗꓷ ꓐꓷˍ ꓠꓬ ꓙꓵꓻˍ ꓡꓳ ꓫꓵꓽ ꓥꓳ ꓐꓰ ꓓꓵꓽ ꓙꓽ ꓢꓲ ꓠꓲꓹ ꓟ ꓫꓸ ꓡꓳ꓿ ꓖꓳ ꓡꓱ ꓠꓬꓲ ꓬꓲ ꓧꓳꓽ ꓧꓪꓽ ꓡꓰ ꓥꓪ ꓚꓰꓼ ꓔ ꓟ ꓞꓳ ꓤ ꓪꓽ ꓤ ꓦꓵꓻ ꓙꓱꓽ ꓠꓱꓸ ꓙꓱꓽ ꓐꓲꓽ ꓓꓰ ꓡꓯꓹ ꓓꓰˍ ꓐꓰ ꓠꓬꓹ ꓫꓵꓽ ꓠꓬꓹ ꓙꓰ ꓮꓽ ꓙꓵ ꓔꓯ ꓛꓴ ꓚꓰꓽ ꓡꓰ ꓝꓲˍ ꓥꓳ꓿ ꓕꓱ ꓟꓬ ꓫꓵꓽ ꓔꓯ ꓚꓰꓼ ꓗꓷ ꓟ ꓠꓬ ꓗꓹ ꓐꓽ ꓓꓴ ꓥꓳ ꓐꓯˍ ꓡꓳ꓿ ꓖꓳ ꓡꓱ ꓥ ꓟꓲ ꓠꓴꓽ ꓪꓽ ꓔꓯ ꓠꓬ ꓪꓴ-ꓢ ꓠꓲꓹ ꓒꓴˍ ꓡꓳ꓿ ꓟꓸ ꓟꓲ ꓕꓱ ꓕꓲ ꓝꓲꓸ ꓗꓪ ꓣꓳꓽ ꓡꓳꓸ ꓠꓬꓲ ꓕꓯ ꓮꓽ ꓠꓱ ꓗꓪ ꓟ ꓫꓵꓽ ꓪꓴ ꓮ ꓡꓲ ꓟꓽ ꓥ꓾ ꓠꓬꓲꓸ ꓟꓲ ꓣꓳ ꓦꓬꓼ ꓠꓬꓲ ꓗꓪ ꓟ ꓫꓵꓽ ꓪꓴ ꓔꓯ ꓟꓳꓸˍ ꓟꓲ ꓣꓳ ꓐꓱ ꓕꓱ ꓡꓱ ꓐꓰ ꓢꓳ ꓣꓴ ꓓꓴ ꓟꓸ ꓟꓲ ꓮꓽ ꓘꓶꓸ ꓕꓱ ꓡꓱ ꓙꓳˍ꓿ ꓕꓱ ꓗꓪ ꓐꓯ ꓕꓯ ꓠꓬ ꓟꓲ ꓠꓯ ꓞꓳ ꓤ ꓠꓬ ꓞꓳ ꓟꓬꓽ ꓪꓽ ꓟꓬꓽ ꓡ ꓡꓳ ꓐꓯˍ꓿ ꓮ ꓡꓲ ꓐꓯ ꓠꓬ ꓬꓲ ꓚꓰꓸ ꓪꓴꓸ ꓕꓳ 1 ꓕꓱ 28 ꓝꓲꓸ ꓗꓪ ꓠꓬ ꓞꓳ ꓟꓬꓽ ꓪꓽ ꓟꓬꓽ ꓡ ꓠꓹ ꓟ ꓐꓱ ꓪꓴ-ꓢ ꓠꓬ ꓶꓼ ꓥꓳꓽ ꓙꓱꓽ ꓖꓶ ꓔ ꓫꓵꓽ ꓥꓳ ꓥ꓿ ꓖꓳ ꓡꓱ ꓠꓬꓲ ꓕꓲ ꓟꓲ ꓠꓯ ꓡ ꓞꓳ ꓟꓬꓽ ꓡ ꓐꓯˍ ꓟꓲ ꓐꓯ ꓖꓴ ꓟꓽ ꓓ ꓕꓱ ꓡꓱ ꓟꓬꓽ ꓡ ꓔꓬ꓿ ꓠꓬꓲꓸ ꓟꓲ ꓦꓬꓼ ꓠꓬꓲ ꓗꓪ ꓥ ꓟꓲ ꓡ ꓞꓳ ꓐꓯˍ ꓟ ꓐꓯ ꓖꓴ ꓟꓽ ꓓꓳ꓿ ꓡ ꓞꓳ ꓟꓬꓽ ꓡꓰ ꓟ ꓐꓳ ꓓꓴ ꓟꓵꓽ ꓗꓪ ꓔꓬ ꓖꓴ ꓟꓽ ꓓꓰ ꓕꓯ ꓮ ꓡꓲ ꓬꓰ ꓕꓲ ꓠꓬ ꓬꓲꓻ ꓡꓴꓽ ꓐꓱ ꓟ ꓔꓯ ꓠꓱꓸ ꓦꓱꓽ ꓟ ꓕꓱ ꓡꓱ ꓗꓷ ꓕꓱ ꓡꓱ ꓗꓷ ꓢꓲ ꓠꓲ ꓖꓳ ꓗꓪ ꓦꓲ ꓡꓯꓼ ꓫꓵ ꓫꓬꓹ ꓝꓲˍ ꓟ ꓙꓳˍ꓿ ꓔꓲ ꓗꓪ ꓫꓬꓹ ꓖꓴ ꓟꓽ ꓓ ꓠꓬ ꓟꓴ ꓫꓬꓼ ꓕꓴ ꓗꓹ ꓠꓴ ꓠꓬꓲ ꓠꓬꓲ ꓮ ꓡꓲ ꓐꓯ ꓟꓴ ꓠꓲꓹ ꓛꓵ ꓗꓪ ꓛꓲ ꓑꓲ ꓟ ꓞꓳ ꓤ ꓪꓽ ꓟꓬꓽ ꓡ ꓕꓯ ꓠꓬ ꓦꓲ ꓡꓰ ꓬꓲ ꓞꓲ ꓫꓵꓽ ꓕꓱ ꓡꓱ ꓫꓬꓹ ꓓꓳ ꓡ꓿ ꓠꓬꓲꓸ ꓟꓲ ꓟꓲ ꓠꓯ ꓗꓪ ꓦꓲ ꓮ ꓟꓬ ꓟꓽ ꓞꓲ ꓟꓳꓻ ꓡꓳꓹ ꓬꓰˍ ꓟ ꓢ ꓗꓴꓷꓼ ꓗꓪ ꓙꓳˍ ꓐꓷ꓿ ꓟꓳꓻ ꓡꓳꓹ ꓬꓰˍ ꓟ ꓬꓲ ꓪꓴꓸ ꓕꓲ ꓗꓴꓷꓼ ꓠꓬ ꓮ-ꓟꓷ-ꓣꓷ ꓐꓯˍ ꓟ ꓗꓴꓷꓼ ꓗꓪ ꓙꓳˍ ꓐꓷ꓿ ꓠꓬꓲꓽ ꓗꓴꓷꓼ ꓕꓲ ꓗꓴꓷꓼ ꓠꓬ ꓗꓪ ꓙꓳˍ ꓐꓷ ꓔꓯ ꓟ-ꓡꓯ-ꓢꓲ-ꓬ ꓟꓵꓽ ꓗꓪ ꓙꓳˍ ꓐꓷ꓿ ꓦꓲ ꓮ ꓟꓬ ꓟꓽ ꓞꓲ ꓟꓳꓻ ꓓꓴ ꓟ ꓢ ꓟ ꓕꓲ ꓟ ꓟ ꓠꓲ ꓫꓸ-ꓦꓬ ꓟꓵꓽ ꓧꓶꓽ ꓟꓵꓽ ꓗꓪ ꓙꓳˍ ꓥ ꓕꓱ ꓡꓱ ꓐꓯˍ꓿ ꓞꓳ ꓤ ꓪꓽ ꓟꓬꓽ ꓡ ꓠꓬ ꓕꓱ ꓗꓪ ꓡꓰ ꓒꓬꓱ ꓙꓰˍ ꓟ ꓡꓰ ꓟꓽ ꓞꓲ ꓔ ꓔ ꓥ ꓟꓲ ꓒꓬꓱ ꓙꓰ ꓕꓱ ꓡꓱ ꓗꓹ꓿ ꓬꓲ ꓚꓰ ꓪꓴꓸ ꓦꓬꓼ ꓠꓬꓲ ꓗꓪ ꓥ ꓟꓲ ꓮ ꓟꓬ ꓟꓽ ꓞꓲ ꓞꓳ ꓤ ꓪꓽ ꓤ ꓞꓳ ꓤ ꓠꓽ ꓒꓵꓽ ꓡꓱꓼ ꓒꓵꓽ ꓡꓱꓼ ꓦꓴ ꓢꓯꓹ ꓕꓲ ꓒꓬꓽ ꓡꓰ ꓕꓱ ꓡꓱ ꓟꓬꓽ ꓡ ꓟ ꓕꓲ ꓝꓲꓸ ꓥ ꓐꓷˍ ꓥ꓿ ꓖꓳ ꓡꓱ ꓥ ꓟꓲ ꓞꓳ ꓤ ꓪꓽ ꓤ ꓟꓬꓽ ꓡ ꓕꓯ ꓞꓳ ꓤ ꓠꓲꓹ ꓟ ꓟꓽ ꓙꓲ ꓐꓰ ꓟꓴꓽ ꓖꓪꓽ ꓖꓪ ꓟ ꓪꓴꓸ ꓙꓳ ꓥꓳ꓿ ꓖꓳ ꓤ ꓡꓯꓽ ꓘꓳ ꓟ ꓗꓶꓸ ꓤ ꓡꓯꓽ ꓘꓳ ꓟ ꓞꓳ ꓡ ꓞꓳ ꓗꓸ ꓡ ꓐꓯ ꓖꓴ ꓟꓽ ꓡ ꓕꓱ ꓡꓱ ꓓꓳ ꓡ꓿ ꓙꓲˍ ꓟ ꓡ ꓞꓳ ꓓꓳ ꓡ ꓟ ꓠꓽ ꓪꓴ-ꓢ ꓠꓲꓹ ꓡꓶꓽ ꓥ ꓠꓯ꓾ ꓖꓳ ꓡꓱ ꓟꓲ ꓪꓴ-ꓢ ꓓꓵꓽ ꓙꓽ ꓔ ꓟ ꓫꓱꓸ ꓞꓳ ꓪꓽ ꓖꓶ ꓟꓽ ꓓꓳ ꓡ ꓕꓯ ꓪꓴ-ꓢ ꓖꓶ ꓗꓹ ꓛꓲ ꓓꓴ ꓠꓽ ꓟꓽ ꓙꓳ ꓥ꓾ ꓗꓹ ꓛꓲ ꓓꓴ ꓠꓽ ꓟꓽ ꓙꓳ꓿ ꓚꓵ ꓚꓵ ꓐꓯ ꓠꓬ ꓪꓴ-ꓢ ꓠꓬ ꓞꓳ ꓤ ꓔꓯ ꓚꓰꓼˍ ꓟ ꓠꓬ ꓬꓲ ꓔꓯ ꓢꓷꓸ ꓠꓹ ꓟ ꓬꓲ ꓔꓶ ꓙꓳ ꓙꓳˍ꓿ ꓪꓴ-ꓢ ꓔꓯ ꓮ ꓡꓲ ꓢꓷꓸ ꓠꓹ ꓟ ꓮꓽ ꓟꓬꓽ ꓟꓬꓽ ꓚꓱꓽ ꓗꓪ ꓟꓶ ꓟꓳꓸ ꓖꓶ ꓔ꓿ ꓠꓱꓸ ꓐꓯꓼ ꓠꓱꓸ ꓙꓲ ꓟꓽ ꓙꓳ ꓐꓯ ꓡꓰ ꓚꓰꓼ ꓔ ꓡꓳ ꓫꓵꓽ ꓫꓵꓽ ꓙꓰ ꓗꓪ ꓐꓰ ꓕꓱ ꓟ ꓠꓽ ꓪꓴ-ꓢ ꓡꓰ ꓚꓰꓼ ꓔ ꓥꓳ ꓐꓰ ꓢꓷꓸ ꓠꓹ ꓟ ꓐꓱ ꓪꓴ-ꓢ ꓠꓬ ꓕꓱ ꓡꓱ ꓚꓰꓼ ꓔ ꓡꓳ ꓫꓵꓽ ꓗꓪ ꓐꓰ ꓟꓳꓸ ꓖꓶˍ ꓥ ꓐꓰ ꓣꓳ-ꓟ ꓕꓳ ꓶ 1 ꓕꓱ ꓗꓪ ꓟꓲ ꓕꓱ ꓡꓱ ꓐꓯ ꓔ꓿ ꓖꓳ ꓡꓱ ꓠꓬꓲ ꓞꓳ ꓤ ꓪꓽ ꓤ ꓟꓬꓽ ꓡ ꓐꓰ ꓞꓳ ꓤ ꓪꓽ ꓤ ꓪꓴ-ꓢ ꓔꓯ ꓟꓽ ꓧꓪ ꓔꓬ꓿ ꓖꓳ ꓡꓱ ꓠꓬꓲ ꓞꓳ ꓤ ꓪꓽ ꓤ ꓚꓰꓼ ꓔ ꓟ ꓠꓬ ꓪꓴ-ꓢ ꓔꓯ ꓫꓱꓸ ꓖꓶ ꓠꓹ ꓟ ꓥ ꓡꓳ ꓐꓰ ꓬꓲ-ꓢ-ꓬ ꓕꓳ ꓶ 43 ꓕꓱ 21 ꓝꓲꓸ ꓗꓪˍ ꓟꓲ ꓕꓱ ꓡꓱ ꓐꓯ ꓔ ꓥ꓿ ꓝꓮꓲ ꓠꓬ ꓪꓴ-ꓢ ꓡꓰ ꓞꓳ ꓤ ꓪꓽ ꓤ ꓚꓰꓼ ꓔ ꓟ ꓠꓬ ꓙꓲˍ ꓟ ꓟꓲꓽ ꓬꓰ ꓠꓹ ꓟ ꓐꓱ ꓶ ꓚꓰꓼ ꓔ ꓡꓳ ꓐꓰ ꓬꓲ-ꓩꓴ-ꓢꓳ ꓕꓳ ꓶ 2 ꓕꓱ 10 ꓝꓲꓸ ꓗꓪˍ ꓟꓲ ꓕꓱ ꓡꓱ ꓐꓯ ꓔ꓿ ꓖꓳ ꓡꓱ ꓥ ꓟꓲ ꓣꓳ ꓢꓴ ꓵ ꓗꓷ ꓟ ꓠꓯꓸꓼ ꓗꓪ ꓡꓳꓸ ꓠꓬꓲ ꓕꓯ ꓞꓳ ꓤ ꓪꓽ ꓟꓬꓽ ꓡ ꓕꓯ ꓠꓬ ꓞꓳ ꓤ ꓠꓬ ꓠꓲꓹ ꓫꓵˍ ꓟ ꓡꓰ ꓐꓰ ꓦꓲ ꓕꓴꓽ ꓗꓪ ꓔꓲꓸˍ ꓟ ꓬꓰ ꓓꓳ ꓡ ꓡꓳ ꓐꓯˍ꓿ ꓞꓳ ꓡꓰ ꓞꓳ ꓒꓲꓼ ꓔꓯ ꓖꓶ ꓟꓽ ꓫꓱꓸ꓾ ꓦ ꓡꓰ ꓚꓱꓽ ꓔꓯ ꓖꓶ ꓟꓽ ꓫꓱꓸ꓾ ꓠꓲꓹ ꓫꓵˍ ꓟ ꓡꓰ ꓐꓰ ꓝꓱꓺ ꓠꓲꓹ ꓫꓵˍ ꓕꓯ ꓝꓱꓺ꓾ ꓧꓹ ꓠꓲꓹ ꓫꓵˍ ꓕꓯ ꓧꓹ ꓐꓯˍ ꓟ ꓫꓱꓸ ꓫꓱ꓿ ꓞꓳ ꓤ ꓪꓽ ꓤ ꓐꓴ ꓠꓬ ꓦꓲ ꓕꓴꓽ ꓗꓪ ꓔꓲ ꓚꓱꓹ ꓗꓪˍ ꓟꓲ ꓬꓲ ꓖ ꓟꓽ ꓙꓳ ꓒꓬꓱꓼ ꓡ ꓐꓷ ꓕꓱ ꓡꓱ ꓐꓯˍ꓿ ꓠꓲꓹ ꓫꓵˍ ꓟ ꓡꓰ ꓐꓰ ꓦꓲ ꓕꓴꓽ ꓔꓬ ꓐꓷ ꓕꓱ ꓡꓱ ꓐꓯˍ꓿ ꓠꓬꓲꓸ ꓟꓲ ꓦꓬꓼ ꓠꓬꓲ ꓗꓪ ꓮꓳ-ꓡꓯ ꓗꓪ ꓐꓰ ꓔꓯ ꓠꓴꓽ ꓗꓪ ꓐꓰ ꓦꓲ ꓢꓲ ꓒꓽ ꓧꓪ ꓟ꓾ ꓦꓲ ꓢꓲ ꓒꓽ ꓧꓪ ꓟ ꓐꓯ ꓖꓴ ꓟꓽ ꓓ ꓐꓬꓱꓼ ꓡ ꓔꓬꓳ꓿ ꓠꓴ ꓬꓲ ꓙꓳ ꓕꓼ ꓕꓲ ꓟ ꓗꓷ ꓪꓴ꓾ ꓥꓪ ꓠꓬ ꓕꓲ ꓠꓬ ꓟꓴˍ ꓥ꓾ ꓥꓪ ꓠꓬ ꓕꓱ ꓡꓱ ꓢꓳ ꓔ ꓥ ꓐꓯˍ ꓟ ꓕꓲ ꓟ ꓕꓼ ꓗꓷ ꓪꓴ꓾ ꓖꓳ ꓙꓳ ꓠꓬ ꓥꓪ ꓠꓬ ꓕꓱ ꓡꓱ ꓢꓳ ꓓꓳ ꓔ ꓥ꓾ ꓒꓴ ꓕꓲ ꓟꓬ ꓪ ꓥ ꓐꓯ ꓕꓯ ꓤ ꓪꓴꓽ ꓤ ꓟ ꓚꓬꓹ ꓠꓬꓲ ꓮ ꓒꓴ ꓕꓲ ꓟꓲ ꓪ ꓐꓯ ꓠꓬ ꓮ ꓡ ꓦꓵ ꓘꓴ ꓠ ꓔ ꓐꓯ ꓔꓯ ꓬꓲ ꓐꓯ ꓣꓱꓽ ꓫꓵ ꓜꓲ ꓡꓯꓽ ꓘꓳ ꓡꓯ ꓜꓲ ꓡꓯꓽ ꓘꓳ ꓟꓽ ꓜꓳ ꓔꓶ ꓘꓰꓽ ꓢꓴ ꓡꓰ ꓐꓯ ꓖꓴ ꓟꓽ ꓓ ꓙꓳ꓿ ꓮꓳ-ꓡꓯ ꓗꓪ ꓐꓰ ꓠꓵ ꓠꓲꓹ ꓬꓰ ꓟ ꓠꓬ ꓜꓰꓻ ꓓꓴ ꓟꓽ ꓙꓳ꓿ ꓢꓲ ꓣꓱꓽ ꓕꓲ ꓟ ꓪꓴꓸ ꓙꓳ ꓥꓳ ꓥ꓿ ꓢꓲ ꓣꓱꓽ ꓕꓲ ꓟ ꓪꓴꓸ ꓙꓳ ꓥꓳ꓿ ꓟꓽ ꓕꓱ ꓠꓴ ꓔꓯ ꓠꓲꓹ ꓠꓵ ꓕꓯ ꓠꓲꓹ ꓠꓵ ꓐꓯ ꓡ ꓥꓳ꓿ ꓖꓳ ꓡꓱ ꓟꓲ ꓠꓴ ꓔꓯ ꓧꓹ ꓠꓲ ꓫꓵˍ ꓟꓲ ꓧꓹ ꓐꓯ ꓡꓳ꓿ ꓮ ꓟ ꓡꓰ ꓠꓴ ꓔꓯ ꓟꓽ ꓔ ꓮ ꓡꓲ ꓐꓯ ꓠꓴ ꓔꓯ ꓢꓷꓸ ꓙ ꓟꓳ ꓙ ꓢꓴ ꓟꓽ ꓬꓰ ꓔ ꓟ ꓐꓴ ꓓꓴ ꓤ ꓠꓱ ꓕꓲ ꓣꓳ ꓬꓲ ꓠꓬꓲ ꓗꓷ ꓔꓲ ꓡ ꓠꓬꓲ ꓣꓳ ꓖꓶ ꓢꓯꓼ ꓒ ꓫꓵ ꓟ ꓓꓰ ꓥꓳ꓿ ꓠꓬꓲ ꓟꓲ ꓦꓬꓼ ꓠꓬꓲ ꓗꓪ ꓠꓬ ꓮ ꓠꓱ ꓦꓬꓼ ꓠꓬꓲ ꓮ ꓡꓲ ꓓꓰ ꓥꓳ ꓥ꓿ ꓞꓳ ꓚꓱꓹ ꓪꓽ ꓚꓱꓹ ꓟ ꓚꓱꓹ ꓠꓬ ꓮ ꓟꓬ ꓟꓽ ꓞꓲ ꓕꓱ ꓡꓱ ꓐꓬ ꓡꓰ ꓔꓬ ꓟ ꓠꓬ ꓮ ꓠꓱ ꓦꓬꓼ ꓠꓬꓲ ꓮ ꓟꓲ ꓕꓱ ꓡꓱ ꓥꓳ꓿ ꓠꓬꓲ ꓟꓲ ꓦꓬꓼ ꓠꓬꓲ ꓥ ꓟꓲ ꓕꓱ ꓡꓱ ꓥꓳ꓿ ꓕꓱ ꓡꓱ ꓗꓹ ꓟ ꓥꓳ꓿ ꓖꓳ ꓟ ꓑꓶꓸ ꓓꓴ ꓕꓲ ꓐꓱ ꓠꓬ ꓙ ꓖꓴ ꓙ ꓐꓽ ꓗꓪ ꓟꓳꓻ ꓢꓲ ꓦꓲ ꓝꓱꓺ ꓪꓽ ꓝꓱꓺ ꓢꓴ ꓞꓳ ꓝꓱꓺ ꓪꓽ ꓝꓱꓺ ꓢꓴ ꓟꓲ ꓐꓯ ꓖꓴ ꓟꓽ ꓓ꓿ ꓠꓴ ꓡꓰ ꓳ ꓘꓰ ꓗꓷ ꓠꓬ ꓙꓳ ꓥꓪ ꓡꓰ ꓳ ꓘꓰ ꓗꓷ ꓠꓬ ꓳ ꓘꓰ ꓕꓲ ꓟ ꓟ ꓠꓲ ꓦꓲ ꓘꓳ ꓕꓲ ꓟ ꓔꓶ ꓔꓯ ꓟꓽ ꓓꓳ꓿ ꓖꓳ ꓟ ꓑꓶꓸ ꓓꓴ ꓟꓲ ꓠꓯ ꓜꓲ ꓦꓬꓼ ꓠꓬꓲ ꓗꓪ ꓠꓬ ꓮ ꓠꓱ ꓬꓲ ꓚꓰ ꓪꓴꓸ ꓦꓬꓼ ꓠꓬꓲ ꓮ ꓡꓲ ꓐꓰ ꓠꓬꓲ ꓟꓲ ꓦꓬꓼ ꓠꓬꓲ ꓥꓪ ꓟꓲ ꓕꓱ ꓡꓱ ꓗꓹ ꓐꓷ꓿ ꓕꓲ ꓟꓲ ꓟꓲ ꓗꓪ ꓠꓬ ꓮ ꓡꓲ ꓐꓯ ꓣꓳ ꓫꓵꓸ ꓕꓲ ꓝꓲꓸ ꓤ ꓔꓬ ꓠꓬꓲ ꓫꓵꓽ ꓡꓯ ꓮꓸ ꓫꓵ ꓕꓲ ꓫꓵꓽ ꓔꓯ ꓫꓵꓽ ꓠꓬꓲ ꓓꓴ ꓬꓰ ꓡꓰ ꓟꓽ ꓢꓷꓸ ꓟꓽ ꓥ꓿ ꓕꓲ ꓝꓲꓸ ꓤ ꓔꓬ ꓫꓵꓽ ꓠꓬꓲ ꓡꓯ ꓐꓯꓳ꓿ ꓥ ꓠꓴ ꓮꓸ ꓫꓵ ꓕꓲ ꓫꓵꓽ ꓟ ꓧꓪ ꓠꓲꓹ ꓫꓵˍ ꓗ ꓔꓲ ꓫꓵꓽˍ ꓗ ꓣꓳꓽˍ ꓗ ꓙꓱꓽ ꓤ ꓟ ꓤ ꓪꓴꓸ ꓙꓳꓽ ꓗꓷ ꓡꓰꓳ ꓡ ꓟ ꓕꓲ ꓝꓲꓸ ꓤ ꓔꓬ ꓫꓵꓽ ꓠꓬꓲ ꓡꓯ ꓬꓲ ꓮ ꓡꓲ ꓓꓵꓽ ꓙꓽ ꓟꓽ ꓢꓷꓸ ꓕꓲ ꓔꓳꓹ ꓕꓲ ꓟꓲ ꓠꓯ ꓜꓲꓻ ꓦꓬꓼ ꓠꓬꓲ ꓕꓱ ꓡꓱ ꓗꓹ ꓐꓷ꓿ ꓖꓳ ꓡꓱ ꓠꓬꓲ ꓮꓽ ꓠꓱ ꓬꓲ ꓚꓰ ꓪꓴꓸ ꓦꓬꓼ ꓠꓬꓲ ꓗꓪ ꓟꓲ ꓠꓲꓹ ꓫꓵˍ ꓟ ꓡꓰ ꓐꓰ ꓦꓲ ꓕꓳꓽ ꓗꓪ ꓓꓰ ꓤ ꓤ ꓟꓶ ꓧꓪ ꓠꓬꓲ ꓤ ꓖꓴ ꓧꓪ ꓠꓬꓲ ꓕꓱ ꓡꓱ ꓬꓰ ꓓꓳ ꓡ ꓡꓳ ꓐꓯˍ ꓥ꓿ ꓖꓳ ꓡꓱ ꓠꓬꓲ ꓮꓽ ꓠꓱ ꓬꓲ ꓚꓰ ꓪꓴꓸ ꓦꓬꓼ ꓠꓬꓲ ꓗꓪ ꓡꓰ ꓐꓰ ꓠꓬꓲꓸ ꓟꓲ ꓦꓬꓼ ꓠꓬꓲ ꓗꓪ ꓟꓲ ꓖꓳ ꓡꓱ ꓥꓳ꓿ ꓮꓽ ꓠꓱ ꓬꓲ ꓚꓰ ꓪꓴꓸ ꓦꓬꓼ ꓠꓬꓲ ꓗꓪ ꓠꓬ ꓔꓯꓹ ꓠꓳꓽ ꓐꓯˍ ꓟ ꓲ-ꓕ-ꓠꓯꓼ ꓐꓯˍ ꓟ ꓩꓯꓸ-ꓢꓲ-ꓐꓴ ꓐꓯˍ ꓟ ꓟꓽ ꓙꓳ ꓡꓯ ꓟꓽ ꓙꓳ ꓚꓰ꓿ ꓠꓬꓲꓸ ꓟꓲ ꓠꓬ ꓪ ꓜꓲ ꓕꓱ ꓡꓱ ꓫꓵꓽ ꓦꓲ ꓘꓳꓽ ꓗꓪ ꓔꓲ ꓚꓱꓹ ꓮ ꓡꓲ ꓐꓯ ꓤ ꓖꓴ ꓤ ꓟꓶ ꓣꓳ ꓡꓯꓽ ꓘꓳ ꓟ ꓠꓬꓲ ꓠꓬꓲꓸ ꓟꓲ ꓠꓬ ꓟꓵꓽ ꓪꓴꓽ ꓗꓪ ꓕꓲ ꓖꓪ ꓙꓳ ꓐꓶ ꓩꓴ ꓡ ꓟ ꓕꓲ ꓒꓴ ꓠꓬ ꓐꓯ ꓮ ꓟꓬ ꓣꓳ ꓛꓲ ꓟ ꓟꓽ ꓥ꓿ ꓤ ꓖꓴ ꓧꓪ ꓔꓬ ꓫꓵꓽ ꓤ ꓟꓶ ꓧꓪ ꓔꓬ ꓫꓵꓽ ꓐꓯ ꓖꓴ ꓟꓽ ꓓ ꓓꓳ ꓡꓰ ꓢꓷ꓿ ꓮ ꓟꓶ ꓔꓲ ꓗꓪ TV ꓗꓪ ꓔꓯꓹ ꓫꓵ ꓗꓪ ꓤ ꓖꓴ ꓧꓳꓸ ꓫꓵꓽ ꓤ ꓟꓶ ꓧꓳꓸ ꓫꓵꓽ ꓮꓽ ꓘꓶꓸ ꓓꓳ ꓡ꓿ ꓕꓲ ꓣꓳ ꓟ ꓕꓱ ꓡꓱ ꓕꓱ ꓡꓱ ꓕꓱ ꓡꓱ ꓔ ꓥ꓾ ꓕꓲ ꓣꓳ ꓟ ꓕꓱ ꓡꓱ ꓥ ꓥ ꓐꓯ ꓕꓽ ꓬꓲ ꓢꓪꓸ ꓠꓬꓲ ꓢꓪꓸ ꓠꓬꓲ ꓢꓪꓸ ꓠꓬꓲ ꓕꓲ ꓣꓳ ꓟ ꓠꓬꓲ ꓖꓲ ꓤ ꓠꓬꓲ ꓔꓶ ꓠꓬꓲ ꓓꓻ ꓔꓳꓸ ꓟ ꓡꓰ ꓡ ꓕꓯ ꓪꓴꓸ ꓟ ꓬꓲ ꓠꓵ ꓥꓳ ꓙꓳ ꓕꓱ ꓕꓱ ꓡꓱ ꓬꓲ ꓓꓰꓽ ꓫꓵꓽ ꓡꓰ ꓮꓽ ꓘꓶꓸ ꓙꓳ꓿ ꓬꓲꓼ ꓤ ꓠꓬꓲ ꓤ ꓐꓴ ꓥꓳ꓿ ꓤ ꓖꓴ ꓕꓲ ꓣꓳ ꓐꓯ ꓠꓬ ꓤ ꓟꓶ ꓕꓲ ꓣꓳ ꓙꓳ ꓓ ꓥꓳ꓿ ꓤ ꓟꓶ ꓤ ꓕꓲ ꓣꓳ ꓐꓯ ꓠꓬ ꓤ ꓖꓴ ꓕꓲ ꓣꓳ ꓙꓳ ꓠ ꓓ ꓥꓳ꓿ ꓕꓱ ꓟ ꓠꓬ ꓠꓵ ꓡꓰ ꓬꓲ ꓚꓰ ꓪꓴꓸ ꓦꓬꓼ ꓠꓬꓲ ꓡꓰ ꓪꓴ-ꓢ ꓡꓰ ꓮꓸ ꓓꓯꓽ ꓐꓰ ꓬꓲ ꓪꓽ ꓔꓯ ꓡꓯꓼ ꓙꓱ ꓔ ꓟ ꓥꓳ꓿ ꓑꓸ ꓕꓲ ꓣꓳ ꓠꓬ ꓟꓶꓽ ꓕꓲ ꓣꓳ ꓦꓲ ꓕꓳꓽ ꓗꓪ ꓔꓲ ꓠꓹ ꓟ ꓠꓬ ꓪꓴ-ꓢ ꓠꓲꓹ ꓡꓶꓽ ꓥ ꓥ꓿ ꓟ-ꓕꓲ-ꓕꓳ 19 ꓕꓱ 6 ꓝꓲ ꓗꓪ ꓠꓬ ꓪꓴ-ꓢ ꓟꓲꓽ ꓙꓬ ꓗꓪ ꓕꓱ ꓔ ꓟ ꓪꓴꓸ ꓒꓬꓱꓽ ꓠꓬ ꓕꓽ ꓧꓹ ꓗꓷ ꓝꓲ ꓕꓱ ꓡꓱ ꓐꓯˍ꓿ ꓖꓳ ꓡꓱ ꓠꓬꓲ ꓪꓴ-ꓢ ꓡꓰ ꓗꓪ ꓦꓲ ꓕꓳꓽ ꓗꓪ ꓔꓲ ꓢꓲ ꓪꓴ-ꓢ ꓤ ꓠꓱ ꓒꓬꓱꓼ ꓡ ꓟ ꓠꓽ ꓪꓴ-ꓢ ꓟꓲꓽ ꓙꓬ ꓗꓪ ꓟꓲ ꓡꓳꓸ ꓐꓲ ꓓꓴ ꓥꓳ꓿ ꓪꓴ-ꓢ ꓡꓰ ꓕꓱ ꓔ ꓡꓳ꓾ ꓪꓴ-ꓢ ꓡꓰ ꓚꓱꓺ ꓔ ꓡꓳ ꓐꓰ ꓣꓳ ꓥ ꓟꓲ ꓗꓹ ꓛꓲ ꓠꓲꓹ ꓘꓪ ꓫꓵ ꓓꓴ ꓙꓳˍ꓿ ꓖꓳ ꓡꓱ ꓠꓬꓲ ꓤ ꓖꓴ ꓣꓱ ꓢꓴˍ ꓟꓲ ꓤ ꓟꓶ ꓣꓱ ꓢꓴ ꓥ ꓟꓲ ꓖꓪ ꓐꓲ ꓡꓰ ꓟ ꓕꓲ ꓟ ꓟꓬ ꓕꓽ ꓕꓱ ꓟ ꓔꓯ ꓬꓲ ꓫꓵꓽ ꓕꓲ ꓟ ꓧꓪ ꓓꓴ ꓥꓳ ꓐ ꓕꓱ ꓡꓰ ꓣꓳ ꓶꓻ ꓓꓵꓽ ꓙ ꓟꓽ ꓓ ꓥ꓿ ꓣꓳ ꓠꓬ ꓕꓱ ꓡꓱ ꓫꓵꓽ ꓠꓲꓹ ꓟ ꓟꓽ ꓙꓳ꓾ ꓙꓳ ꓟꓽ ꓓ ꓥ꓿ ꓖꓳ ꓡꓱ ꓠꓬꓲ ꓢꓲ ꓒꓽ ꓬꓰ-ꓢꓴ ꓥ ꓟꓲ ꓪꓴ-ꓢ ꓡꓰ ꓗꓪ ꓦꓲ ꓕꓳꓽ ꓟ ꓔꓯ ꓠꓬ ꓕꓽ ꓧꓹ ꓗꓷ ꓝꓲ ꓐꓯˍ꓿ ꓢꓲ ꓒꓽ ꓬꓰ-ꓢꓴ ꓥ ꓟꓲ ꓘꓹ ꓠꓽ ꓘꓹ ꓤ ꓟꓶ ꓚꓱꓹ ꓒꓽ ꓗꓪ ꓥ ꓟ ꓬꓳ-ꓦ ꓕꓳ 2 ꓕꓱ ꓗꓪ ꓥ ꓟꓲ ꓢꓲ ꓒꓽ ꓬꓰ-ꓢꓴ ꓥ ꓟꓲ ꓪꓴ-ꓢ ꓡꓰ ꓗꓪ ꓦꓲ ꓕꓳꓽ ꓗꓪ ꓔꓲ ꓟ ꓔꓯ ꓮꓽ ꓘꓶꓸ ꓠꓲꓹ ꓒꓴˍ ꓐꓷ꓿ ꓖꓳ ꓟ ꓐꓴ ꓓꓴ ꓢꓲ ꓒꓽ ꓬꓰ-ꓢꓴ ꓠꓬ ꓖꓳ ꓗꓪ ꓑꓮꓲ ꓗꓪ ꓙꓰˍ ꓟ ꓡꓰ ꓟꓽ ꓞꓲ ꓢꓲ ꓒꓽ ꓬꓰ-ꓢꓴ ꓗꓪ ꓐꓰ ꓬꓲꓻ ꓙꓬ ꓗꓪ ꓐꓰ ꓛꓱꓼ ꓡꓱꓼ ꓙꓵꓻ ꓑꓶꓸ ꓡꓰ ꓗꓪ ꓛꓲ ꓕꓱ ꓡꓱ ꓬꓰ ꓓꓳ ꓡ꓿ ꓖꓳ ꓡꓱ ꓠꓬꓲ ꓦꓲ ꓕꓳꓽ ꓗꓪ ꓔꓲ ꓚꓱꓹ ꓕꓱ ꓟ ꓠꓬ ꓪꓴ-ꓢ ꓡꓰ ꓪꓴ-ꓢ ꓗ ꓫꓵ ꓬꓰˍ ꓟ ꓠꓽ ꓪꓴ-ꓢ ꓠꓲꓹ ꓒꓴ ꓓꓴ ꓥꓳ꓿ ꓖꓳ ꓡꓱ ꓟꓲ ꓕꓲ ꓗꓪ ꓬꓲ ꓚꓰ ꓪꓴꓸ ꓦꓬꓼ ꓠꓬꓲ ꓗꓪ ꓠꓬ ꓚꓲ ꓛꓬ ꓠꓲꓹ ꓫꓵˍ ꓟ ꓔꓯ ꓡꓰ ꓕꓱ ꓡꓱ ꓦꓲ ꓕꓳꓽ ꓗꓪ ꓔꓲ ꓬꓰˍ ꓟ ꓐꓴ ꓓꓴ ꓪꓴ-ꓢ ꓔꓯˍ ꓟꓲ ꓟꓽ ꓠꓲꓹ ꓒꓴ꓾ ꓪꓴ-ꓢ ꓔꓯˍ ꓟꓲ ꓟꓽ ꓧꓶꓽ ꓕꓱ ꓡꓱ ꓐꓯˍ꓿ ꓖꓳ ꓟ ꓐꓴ ꓓꓴ ꓬꓲ-ꓚꓲ-ꓐꓴ-ꓕꓳ 6 ꓕꓱ 6 ꓝꓲ ꓗꓪ ꓠꓬ ꓞꓳ ꓤ ꓟꓽ ꓚꓬꓹ ꓠꓬ ꓙꓲˍ ꓡꓳ ꓫꓵꓽ ꓥꓳ ꓐꓰ ꓪꓴ-ꓢ ꓠꓲꓹ ꓟ ꓫꓸ ꓡꓳ ꓐꓯˍ꓿ ꓖꓳ ꓡꓱ ꓠꓬꓲ ꓪꓴ-ꓢ ꓠꓲꓹ ꓟ ꓫꓸ ꓟ ꓠꓽ ꓠꓱꓸ ꓐꓯꓼ ꓠꓱꓸ ꓙꓲ ꓑꓶꓸ ꓓꓴ ꓠꓲꓹ ꓟ ꓫꓸ ꓪ ꓫꓬꓼ ꓟꓽ ꓥ ꓐꓯ ꓡꓯ꓿ ꓙꓱꓽ ꓤ ꓟ ꓤ ꓐꓱ ꓕꓴ ꓤ ꓠꓲ ꓙꓳ ꓢꓳ ꓐꓬ ꓑꓱꓽ ꓑꓱꓽ ꓤ ꓟ ꓐꓴ ꓓꓴ ꓠꓲꓹ ꓟ ꓫꓸ ꓪ ꓫꓬꓼ ꓟꓽ ꓥ ꓐꓷˍ ꓟ꓿ ꓮꓸ ꓛꓲ ꓕꓲ ꓟ ꓐꓯ ꓡꓯ ꓐꓯ ꓡꓯ ꓑꓯꓼ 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 ꓗꓪ ꓢꓳ ꓪꓴꓽ ꓐꓱ ꓟ ꓜꓽ ꓠꓴ ꓕꓱ ꓟ ꓔꓯ ꓠꓲꓹ ꓟ ꓟꓽ ꓫꓸ꓿ ꓞꓳ ꓤ ꓪꓽ ꓤ ꓐꓴ ꓪꓴ-ꓢ ꓚꓱꓹ ꓗꓪ ꓟꓽ ꓛꓳˍ ꓟ꓾ ꓞꓳ ꓤ ꓪꓽ ꓤ ꓐꓴ ꓪꓴ-ꓢ ꓚꓱꓹ ꓗꓪ ꓟꓽ ꓚˍ ꓟ ꓕꓱ ꓟ ꓔꓯ ꓠꓽ ꓪꓴ-ꓢ ꓠꓬ ꓟꓬꓽ ꓟꓽ ꓞꓲ ꓠꓲꓹ ꓟ ꓫꓸ ꓐꓷ꓿ ꓖꓳ ꓡꓱ ꓠꓬꓲ ꓪꓴ-ꓢ ꓠꓽ ꓣꓳ ꓠꓲꓹ ꓣꓳ ꓟꓲ ꓠꓯ ꓡ ꓞꓳ ꓠꓲꓹ ꓟ ꓘꓳꓼ ꓓꓰꓽˍ ꓐꓷ ꓥ꓿ ꓙꓲˍ ꓟ ꓬꓲ ꓔꓯ ꓪꓴ-ꓢ ꓗꓹ ꓛꓲ꓾ ꓥꓶˍ ꓟ ꓬꓲ ꓔꓯ ꓪꓴ-ꓢ ꓟꓽ ꓠꓲꓹ ꓒꓴ ꓕꓱ ꓡꓱ ꓗꓹ ꓐꓷˍ꓿ ꓖꓳ ꓡꓱ ꓠꓬꓲ ꓪꓴ-ꓢ ꓠꓬ ꓮ ꓐꓷ ꓞꓳ ꓤ ꓟꓽ ꓚꓬꓼ ꓡꓳ ꓠꓬ ꓙꓲˍ ꓡꓳ ꓫꓵꓽ ꓥꓳ ꓐꓰ ꓕꓱ ꓡꓱ ꓓꓵꓽ ꓙꓽ ꓐꓷ ꓥ꓿ ꓪꓴ-ꓢ ꓕꓱ ꓡꓱ ꓙꓽ ꓙꓽ ꓐꓷ꓾ ꓪꓴ-ꓢ ꓕꓱ ꓡꓱ ꓐꓯˍ ꓐꓷ꓿ ꓕꓲ-ꓔꓴ 968 ꓘꓳꓼ ꓗꓪ ꓐꓳ ꓔ ꓟ ꓣꓳ ꓡꓲ ꓢꓴ ꓕꓲ ꓑꓶ ꓗꓪ ꓠꓬ ꓕꓱ ꓡꓱ ꓫꓵꓽ ꓑꓶꓸ ꓓꓴ ꓪꓴ-ꓢ ꓠꓬ ꓙꓽ ꓡꓰꓼ ꓡ ꓡꓳ ꓕꓱ ꓡꓱ ꓐꓯˍ ꓥ꓿ ꓥꓳꓽ ꓙꓱ ꓕꓲ ꓘꓶꓽ ꓙꓳˍ ꓥ꓿ ꓬꓲ ꓖ ꓟꓽ ꓙꓳ ꓙꓳ ꓞꓳ ꓙꓳ ꓟꓽ ꓗꓴꓸ ꓟꓸ ꓩꓴˍ ꓟ ꓮꓽ ꓐꓽˍ ꓟ ꓐꓯ ꓘꓶꓽ ꓟꓽ ꓠ ꓠꓹ ꓚꓲ ꓛꓬ ꓠꓲꓹ ꓫꓵˍ ꓟ ꓕꓱ ꓡꓱ ꓦꓬꓼ ꓠꓬꓲ ꓗꓳꓸ ꓔꓬ ꓢꓴ ꓔꓯ ꓡꓰ ꓐꓯˍ ꓐꓯ ꓠꓬ ꓜꓻ ꓜꓽ ꓡꓰ ꓠꓲ ꓜꓻ ꓟ ꓡꓰ ꓙꓱꓽ ꓡ ꓥ꓾ ꓟꓲ ꓛꓬ ꓕꓱ ꓟ ꓕꓳꓼ ꓡꓰ ꓟꓲ ꓛꓬ ꓕꓱ ꓟ ꓡꓰ ꓙꓱꓽ ꓡ ꓥ ꓐꓱ ꓫꓵꓽ ꓕꓲ ꓘꓶꓽ ꓥ ꓟꓲ ꓙꓳˍ ꓥ꓿ ꓖꓳ ꓡꓱ ꓠꓬꓲ ꓬꓲꓼ ꓤ ꓠꓬꓲ ꓤ ꓐꓴ ꓚꓵ ꓚꓵ ꓥꓳ꓿ ꓟꓲ ꓠꓯ ꓗꓪ ꓞꓳ ꓤ ꓪꓽ ꓤ ꓟꓬꓽ ꓡ ꓟ ꓟꓲ ꓪꓴ-ꓢ ꓠꓲꓹ ꓡꓶꓽ ꓥꓳ꓿ ꓖꓳ ꓡꓱ ꓟꓲ ꓞꓳ ꓤ ꓪꓽ ꓤ ꓐꓴ ꓪꓴ-ꓢ ꓚꓱꓽ ꓗꓪ ꓧꓹ ꓙꓰˍ ꓟ ꓚꓲ ꓛꓬ ꓠꓲꓹ ꓫꓵˍ ꓟ ꓞꓳ ꓙꓳˍ ꓟ ꓠꓽ ꓪꓴ-ꓢ ꓠꓲꓹ ꓟ ꓫꓸ ꓓꓴ ꓥ ꓐꓷˍ꓿ ꓬꓲ ꓚꓲ ꓪꓴꓸ ꓓꓳ 6 ꓕꓱ 7 ꓝꓲ ꓗꓪ ꓠꓬ ꓕꓱ ꓟꓬ ꓫꓵꓽ ꓚꓰꓼ ꓗꓷ ꓟ ꓠꓬ ꓗꓹ ꓐ ꓓꓴ ꓥꓳ ꓐꓯˍ ꓟ ꓕꓲ ꓗꓹ ꓐ ꓓꓴ ꓥꓳ ꓙꓳ꓿ ꓙꓽ ꓖꓳꓼ ꓓꓴ ꓥꓳ ꓐꓯˍ ꓟ ꓬꓲ ꓟꓸ ꓟꓲ ꓥꓳ꓿ ꓕꓲ ꓧꓪꓹ ꓪ ꓣꓳ ꓙꓽ ꓖꓳꓼ ꓕꓯ ꓮ ꓡꓲ ꓐꓯˍ꓾ ꓣꓳ ꓡꓲ ꓢꓴ ꓐꓴ ꓠꓬꓲ ꓙꓽ ꓖꓳꓼ ꓕꓯ ꓖꓶ ꓐꓱ ꓫꓵꓽ ꓖꓶ ꓙꓳˍ ꓟ ꓥ꓿ ꓕꓲ ꓐꓱ ꓠꓯ ꓕꓲ ꓐꓱ ꓠꓯ ꓟꓯꓸ ꓟꓯꓸ ꓐꓯ ꓢꓴ ꓖꓶ ꓙꓳˍ꓿ ꓕꓲ ꓐꓱ ꓠꓬ ꓮ ꓡꓲ ꓐꓯ ꓚꓰꓼ ꓮ ꓣꓳ ꓐꓯ ꓢꓴ ꓖꓶ ꓙꓳˍ꓿ ꓕꓲ ꓐꓱ ꓠꓯ ꓮ ꓡꓲ ꓟ ꓣꓳ ꓐꓯ ꓢꓴ ꓥ ꓟꓲ ꓙꓳˍ꓿ ꓟꓸ ꓒ ꓠꓴ ꓮ ꓡꓲ ꓐꓯˍ꓾ ꓟꓯꓸ ꓐꓯ ꓢꓴ ꓖꓶ ꓕꓲ ꓙꓳˍ ꓐꓳ ꓥ꓿ ꓙꓽ ꓖꓳꓼ ꓡꓯ ꓕꓱ ꓡꓱ ꓐꓯ ꓚꓰꓼ ꓐꓷ꓿ ꓪꓴ-ꓢ ꓡꓰ ꓐꓯ ꓟꓽ ꓐꓯ ꓟ ꓠꓯ ꓣꓳ ꓟꓽ ꓢꓷꓸ ꓖꓶ꓿ ꓪꓴ-ꓢ ꓠꓬ ꓙꓽ ꓖꓳꓼ ꓥ ꓐꓯ ꓫꓵ꓿ ꓪꓴ-ꓢ ꓠꓬ ꓬꓲ ꓔꓯ ꓧꓪ ꓠꓹ ꓟ ꓬꓲ ꓔꓯ ꓣꓱꓽ ꓙ ꓠꓹ ꓟ ꓚꓰꓼ ꓓ ꓟꓲ ꓞꓳ ꓤ ꓪꓽ ꓤ ꓟꓶ ꓠꓬ ꓠꓴ ꓠꓲꓹ ꓫꓵˍ ꓟ ꓥꓪ ꓠꓲꓹ ꓫꓵˍ ꓟ ꓗꓪ ꓗꓷ ꓡꓰ ꓕꓯ ꓠꓬ ꓪꓴ-ꓢ ꓠꓬ ꓮꓽ ꓘꓶꓸ ꓙꓽ ꓖꓳꓼ ꓡꓳ ꓕꓱ ꓡꓱ ꓐꓯ ꓥ꓿ ꓕꓱ ꓟ ꓠꓯꓸ ꓓꓵꓽ ꓙꓽ ꓛꓲ ꓡ ꓕꓯ ꓠꓬ 1 ꓢ-ꓟꓴ-ꓬꓲ ꓕꓳ 15 ꓕꓱ ꓗꓪ ꓪ ꓔꓲ ꓢꓳ-ꓡꓳ ꓔꓯ ꓓꓵꓽ ꓙꓽ ꓛꓲˍ ꓥ꓿ ꓪ ꓔꓲ ꓢꓳ-ꓡꓳ ꓠꓬ ꓬꓲ ꓪꓴꓽ ꓗꓳ ꓡꓳ ꓗꓪ ꓮ ꓟꓬ ꓟꓽ ꓞꓲ ꓣꓳ ꓓꓰˍ ꓟ ꓕꓲ ꓪꓴꓽ ꓗꓪ ꓐꓰ ꓪꓴ-ꓢ ꓡꓰ ꓢꓲ ꓔꓳꓸ ꓫꓵꓽ ꓥꓳ꓿ ꓟꓲ ꓞꓲ ꓥ ꓟꓲ ꓟꓲ ꓔꓳꓸ ꓫꓵꓽ ꓥꓳ꓿ ꓦꓬꓼ ꓠꓬꓲ ꓖꓳ ꓟ ꓗꓪ ꓟꓷꓽ ꓠꓷꓹ ꓝꓸ ꓢꓴ ꓠꓬ ꓢ-ꓟꓴ-ꓬꓲ ꓥ ꓪ꓿ ꓖꓳ ꓕꓯ ꓠꓬ ꓮ ꓡꓲ ꓥ ꓟꓲ ꓮ ꓟꓶ ꓡꓶ ꓘꓶ ꓟꓯꓼ ꓔꓯ ꓠꓬ ꓮ ꓡꓲ ꓥ ꓟꓲ ꓓꓶꓽ ꓧꓪꓸ ꓡꓰ ꓝꓲ ꓟꓶꓽ ꓡꓰ ꓝꓲ ꓞꓳ ꓑ ꓤ ꓤ ꓟꓶ ꓤ ꓥ ꓠꓬ ꓮꓽ ꓙꓵ ꓡꓱꓸꓼ ꓟꓶꓽ ꓡꓰ ꓝꓲ ꓐꓯ ꓔꓯ ꓬꓲ ꓮꓽ ꓟꓲ ꓠꓲꓹ ꓪꓴꓽ ꓥ꓿ ꓠꓴ ꓐꓯ ꓟ ꓪꓴꓸ ꓙꓳ ꓥꓪ ꓖꓶ ꓬꓰ ꓥꓳ ꓐꓯ ꓢꓲ ꓬꓰ ꓪꓴꓸ ꓟꓶꓽ ꓖꓽ ꓖꓽ ꓠꓲꓹ ꓪꓴꓽ ꓙꓰˍ ꓠꓯ ꓖꓳ ꓡꓱ ꓟꓲ ꓖꓳ ꓗꓪ ꓛꓲ ꓔꓯ ꓓꓶꓽ ꓠꓽ ꓓꓶꓽ ꓧꓶꓽ ꓡꓰ ꓐꓷ꓿ ꓖꓳ ꓡꓱ ꓥ ꓟꓲ ꓬꓲ ꓮ ꓡꓲ ꓬꓰˍ ꓐꓯ ꓕꓯ ꓠꓬ ꓙꓱꓽ ꓙꓽ ꓞꓶꓸˍ ꓟ ꓖꓶ ꓔꓯꓹ ꓡ ꓐꓷ꓾ ꓪ ꓔꓲ ꓒ ꓟ ꓖꓶ ꓧꓳꓽ ꓔꓯꓹ ꓡ ꓐꓷ꓿ ꓕꓱ ꓡꓱ ꓗꓷ ꓡꓰ ꓕꓯ ꓠꓬ ꓟꓷꓽ ꓠꓷꓹ ꓝꓸ ꓒ ꓢ-ꓟꓴ-ꓬꓲ ꓠꓬ ꓚꓬꓹ ꓟꓶ ꓡꓰ ꓐꓷ꓿ ꓖꓳ ꓡꓱ ꓠꓬ ꓮ ꓪ ꓔꓲ ꓢꓳ-ꓡꓳ ꓠꓴ ꓟꓲꓽ ꓟ ꓬꓰ ꓓꓳ ꓡꓰꓳ ꓕꓯ ꓟꓷꓽ ꓠꓷꓹ ꓝꓸ ꓒ ꓥꓪ ꓙꓲ ꓬꓰ ꓓꓳ ꓡꓰꓳ ꓗꓹ ꓥꓳ꓿ ꓮꓸ ꓫꓵ ꓟꓽ ꓛꓬ ꓕꓯ ꓖꓳ ꓐꓯ ꓥꓪ ꓑ ꓙꓽ ꓟ ꓡꓰ ꓙꓱꓽ ꓙꓽ ꓟ ꓤ ꓢꓰꓽ ꓓꓴ ꓡꓰ ꓮꓸ ꓫꓵ ꓥ ꓐꓯ ꓕꓯ ꓕꓲ ꓟ ꓗꓷ ꓬꓲ ꓞꓶꓻ ꓤ ꓓꓰꓽ ꓞꓶꓻ ꓠꓲ ꓔꓴ ꓗꓪ ꓔꓲ ꓓꓴ ꓬꓯꓼ ꓘꓶꓸ ꓙꓲˍ ꓟ ꓑꓶꓸ ꓓꓴ ꓔꓯꓹ ꓡ ꓫꓵꓽ ꓠꓯ ꓪ ꓔꓲ ꓖꓶ ꓕꓱ ꓡꓰ ꓬꓲ ꓔꓯ ꓖꓶ ꓫꓱꓸ ꓤ ꓢꓲ ꓔꓯꓹ ꓡ ꓫꓵꓽ ꓠꓯ ꓮꓽ ꓠꓱ ꓪ ꓔꓲ ꓔꓯꓹ ꓡ ꓟ ꓬꓲ ꓡꓲꓽ ꓠꓽ ꓕꓱ ꓡꓰ ꓐꓷˍ ꓠꓲ ꓪ ꓔꓲ ꓟ ꓔꓯꓹ ꓡ ꓔꓯ ꓦꓰ ꓠꓴ ꓪ ꓔꓲ ꓟ ꓔꓯ ꓗꓪ ꓥꓪ ꓠꓲ ꓧꓳꓽ ꓦꓴ ꓟꓽ ꓥ꓾ ꓠꓴ ꓒꓴ ꓕꓲ ꓟꓬ ꓕꓲ ꓟꓶꓽ ꓕꓽ ꓡꓰ ꓕꓶꓻ ꓐꓯ ꓕꓲ ꓟꓶꓽ ꓫꓱ ꓘꓶꓻ ꓡꓰ ꓐꓯ ꓫꓵꓻ ꓡꓯ ꓫꓴꓻ ꓡꓯ ꓐꓯ ꓠꓴ ꓬꓲ ꓒꓴ ꓧꓪ ꓚꓱꓹ ꓕꓱ ꓡꓱ ꓫꓵꓽ ꓖꓶ ꓬꓰ ꓚꓰꓼ ꓐꓷ ꓥ꓿ ꓮꓸ ꓫꓵ ꓑꓶꓸ ꓓꓴ ꓠꓬꓲ ꓞꓳꓹ ꓕꓱ ꓟꓽ ꓐꓳ ꓔ ꓟꓲ ꓪ ꓔꓲꓸˍ ꓟꓲ ꓧꓳꓽ ꓔꓯ ꓡ ꓐꓷ ꓙꓱꓽ ꓤ ꓟ ꓤ ꓮꓸ ꓠꓬꓲ ꓓꓴ ꓞꓶꓸ ꓓꓴ ꓟꓲ ꓔꓯ ꓡ ꓕꓯ ꓠꓯ ꓢ-ꓟꓴ-ꓬꓲ ꓠꓬ ꓔꓯ ꓟꓽ ꓠꓲꓹ ꓒꓴ꓾ ꓪꓴ-ꓢ ꓟꓲ ꓟꓽ ꓠꓲꓹ ꓒꓴ꓿ ꓖꓳ ꓟ ꓑꓶꓸ ꓓꓴ ꓪ ꓡꓰ ꓐꓯˍ ꓐꓯ ꓕꓯ ꓠꓬꓲ ꓪ ꓔꓲ ꓢꓳ-ꓡꓳ ꓔꓯ ꓥꓪ ꓪ ꓔꓲ ꓕꓱ ꓡꓱ ꓗꓷ ꓗꓷ ꓟ ꓠꓽ ꓥꓪ ꓬꓲ ꓔꓯ ꓕꓱ ꓡꓱ ꓢꓲ ꓗꓷ ꓟ ꓠꓽ ꓙ ꓖꓴ ꓠꓬꓲ ꓟꓽ ꓓꓳ ꓐꓰ ꓕꓱ ꓡꓱ ꓐꓯˍ꓿ ꓪꓴ-ꓢ ꓠꓬ ꓢꓰꓼ ꓔꓲ ꓓꓴ ꓕꓯ ꓢꓲ ꓠ ꓡꓳꓹ ꓟ ꓒꓵꓽˍ ꓡꓰ ꓐꓰ ꓪꓴ-ꓢ ꓥ ꓟꓲ ꓕꓱ ꓡꓱ ꓐꓯ ꓓꓳ ꓡ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓬꓰˍ ꓟ ꓟꓲꓽ ꓕꓯ ꓢꓲ ꓠꓲꓹ ꓟ ꓗꓪ ꓐꓰ ꓙꓵꓽˍ ꓟ ꓙꓵꓻ ꓠꓲꓹ ꓗꓪ ꓐꓰ ꓬꓰˍ ꓟ ꓔꓯ ꓪꓴ-ꓢ ꓠꓲꓹ ꓒꓴˍ ꓡꓳ ꓕꓱ ꓡꓱ ꓐꓯˍ꓿ ꓖꓳ ꓡꓱ ꓠꓬꓲ ꓠꓲꓹ ꓠꓵˍ ꓟ ꓬꓲꓼ ꓤ ꓠꓬꓲ ꓤ ꓐꓴ ꓣꓳ ꓥ ꓟꓲ ꓢꓳ-ꓡꓳˍ ꓡꓰ ꓐꓰ ꓢꓳ-ꓡꓳ ꓔꓯˍ ꓡꓰ ꓐꓰ ꓥꓪ ꓟꓲꓽ ꓕꓱ ꓟ ꓔꓯ ꓙ ꓖꓴ ꓟꓽ ꓧꓳ ꓐꓯ ꓠ ꓗꓪ ꓛꓲ ꓣꓳ ꓕꓽ ꓗꓷ ꓡꓰ ꓝꓲ꓿ ꓣꓳ ꓟꓲ ꓠꓯ ꓗꓪ ꓢꓯꓸ ꓔꓬ ꓟ ꓦꓬꓼ ꓠꓬꓲ ꓠꓬ ꓣꓳ ꓠꓬ ꓮꓽ ꓟ ꓐꓱ ꓶ ꓢꓯꓸ ꓔꓬ ꓥ ꓐꓯ ꓕꓯ ꓠꓬꓲ ꓣꓳ ꓠꓬ ꓢꓲ ꓒꓽ ꓐꓱ ꓶ ꓢꓯꓸ ꓔꓬ ꓥ꓿ ꓢꓲ ꓒꓽ ꓗꓹ ꓛꓲ ꓡꓰ ꓠꓹ ꓟ ꓐꓱ ꓶ ꓣꓳ ꓢꓯꓸ ꓔꓬ ꓟ ꓥꓳ꓿ ꓢꓲ ꓒꓽ ꓠꓲꓹ ꓟ ꓫꓸ ꓡꓰ ꓠꓹ ꓟ ꓣꓳ ꓢꓯꓸ ꓔꓬ ꓟ ꓠꓬ ꓟꓽ ꓥ꓿ ꓖꓳ ꓡꓱ ꓠꓬꓲ ꓣꓳ ꓡꓰ ꓮ ꓡꓲ ꓕꓲ ꓫꓵꓽ ꓑꓶꓸ ꓓꓴ ꓮ ꓡꓲ ꓕꓲ ꓚꓱꓹ ꓑꓶꓸ ꓓꓴ ꓪꓴ-ꓢ ꓠꓲꓹ ꓟ ꓫꓸ ꓟ ꓗꓷ ꓡꓰ ꓥ ꓢꓶ ꓐꓯˍ ꓟ ꓣꓳ ꓓꓴꓽ ꓙꓽ ꓠꓬꓲ ꓡꓯ ꓥ꓿ ꓮ ꓡꓲ ꓐꓯ ꓠꓬ ꓣꓳ ꓕꓲ ꓡꓱ ꓕꓲ ꓔꓯ ꓠꓬ ꓪꓴ-ꓢ ꓔꓯ ꓣꓱꓽ ꓙ ꓠꓹ ꓟ ꓪꓴ-ꓢ ꓬꓲ ꓠꓲꓹ ꓡꓶꓽ ꓙꓳˍ ꓐꓷ꓿ ꓬꓲ-ꓢ-ꓬ ꓕꓳ ꓶ 6 ꓕꓱ 8 ꓝꓲꓸ ꓗꓪ ꓠꓬ ꓥꓪ ꓐꓱ ꓶ ꓟꓲꓽ ꓬꓰ ꓠꓹ ꓟ ꓮꓽ ꓟ ꓟ ꓙꓰ ꓓꓴ ꓥ ꓐꓯ ꓕꓯ ꓬꓲ-ꓢ-ꓬ ꓡꓰ ꓐꓯˍ ꓢꓲ ꓒꓽꓳ ꓥꓪ ꓔꓯ ꓝꓲ ꓡꓯ ꓥꓪ ꓙꓰˍ ꓥꓳ ꓐꓯꓳ ꓫꓵ꓿ ꓮ ꓡꓲ ꓐꓯ ꓠꓬ ꓪꓴ-ꓢ ꓟꓲꓽ ꓠꓬ ꓒꓵꓽˍ꓾ ꓪꓴ-ꓢ ꓟꓲꓽ ꓠꓬ ꓣꓳ ꓚꓬ꓾ ꓪꓴ-ꓢ ꓝꓲˍ ꓟ ꓠꓬ ꓮꓽ ꓔꓳ ꓝꓲꓸ ꓪꓴ ꓫꓵꓽ ꓟꓽ ꓥ꓿ ꓖꓳ ꓟ ꓑꓶꓸ ꓓꓴ ꓥꓪ ꓔꓯ ꓝꓲ ꓡꓯ ꓐꓰ ꓬꓲ-ꓢ-ꓬ ꓥ ꓟꓲ ꓪꓴ-ꓢ ꓔꓯ ꓕꓱ ꓡꓱ ꓓꓽ ꓔꓳꓹ ꓗꓷ ꓪꓴ ꓫꓵꓽ ꓥꓳ ꓥ꓿ ꓖꓳ ꓡꓱ ꓠꓬꓲꓸ ꓟꓲ ꓣꓳ ꓡꓰ ꓪꓴ-ꓢ ꓠꓲ ꓣꓳ ꓕꓲ ꓡꓱ ꓕꓲ ꓡꓰ ꓝꓲˍ ꓟ ꓡꓰ ꓫꓵꓽ ꓟꓲꓽ ꓥ꓿ ꓣꓳ ꓕꓲ ꓡꓱ ꓕꓲ ꓡꓰ ꓝꓲˍ ꓟ ꓟꓽ ꓫꓱ꓿ ꓕꓲ ꓐꓱ ꓔꓯ ꓠꓬ ꓮ ꓡꓲ ꓫꓵꓽ ꓜꓲ ꓗꓪ ꓝꓲˍ ꓐꓰ ꓔꓯ ꓢꓴ ꓔꓯ ꓪꓽ ꓘꓴ ꓙ ꓠꓹ ꓟ ꓗꓪ ꓪꓴ-ꓢ ꓝꓲ ꓓ꓿ ꓡꓯꓼ ꓫꓴ ꓕꓲ ꓣꓳ ꓡꓰ ꓕꓲ ꓣꓳ ꓟꓽ ꓫꓱ꓿ ꓣꓳ ꓠꓬꓲꓸ ꓟꓲ ꓔꓴ ꓗꓪ ꓮꓽ ꓟꓬꓹ ꓡꓰ ꓔꓬ ꓕꓲ ꓣꓳ ꓡꓰ ꓕꓲ ꓣꓳ ꓔꓯ ꓡꓯꓼ ꓫꓴ ꓟꓽ ꓫꓱ꓿ ꓕꓲ ꓣꓳ ꓠꓬ ꓪꓽ ꓘꓴ ꓠꓬꓲ ꓗꓪ ꓣꓱꓽ ꓙ ꓠꓹ ꓟ ꓪꓴ-ꓢ ꓡꓰ ꓡꓯꓼ ꓫꓴ ꓖꓶ ꓓ ꓥ꓿ ꓢꓲ ꓣꓱꓽ ꓤ ꓐꓲ ꓫꓴꓽ ꓠꓹ ꓟ ꓕꓱ ꓠꓲꓹ ꓟꓲ ꓡꓰ ꓮꓽ ꓘꓶꓸ ꓐꓰ ꓕꓲ ꓣꓳ ꓔꓯ ꓠꓬ ꓦꓲ ꓢꓲ ꓠꓹ ꓟ ꓕꓲ ꓐꓱ ꓠꓬ ꓡꓽ ꓚ ꓑꓮꓲ ꓗꓪ ꓡꓽ ꓚ ꓚ ꓔꓳ ꓠꓹ ꓟ ꓟꓲ-ꓣꓲ-ꓓ ꓐꓴ ꓔꓳꓸ ꓫꓵꓽ ꓠꓯ ꓜꓻ ꓚ ꓠꓹ ꓟ ꓕꓲ ꓟꓸ ꓟ ꓢ ꓐꓴ ꓠꓬ ꓜꓻ ꓡꓰ ꓚ ꓠꓹ ꓟ ꓬꓲ ꓫꓱꓹ ꓙꓰ ꓟ ꓥ꓿ ꓮꓸ ꓓꓴ ꓐꓴ ꓠꓬ ꓦꓲ ꓢꓲ ꓠꓹ ꓟ ꓕꓲ ꓕꓲ ꓫꓵꓽ ꓡꓰ ꓕꓲ ꓫꓵꓽ ꓘꓴ ꓜꓲ ꓞꓳ ꓠꓯꓸꓼ ꓗꓪ ꓟꓲ ꓕꓱ ꓡꓱ ꓙꓳ꓿ ꓝꓮꓲ ꓠꓬꓲ ꓬꓲ ꓐꓽ ꓢꓴ ꓗꓪ ꓟꓲ ꓪꓴ-ꓢ ꓟꓲꓽ ꓠꓹ ꓟ ꓮꓽ ꓟꓬꓹ ꓚꓱꓹ ꓙꓳ꓿ ꓖꓳ ꓡꓱ ꓠꓬꓲ ꓕꓱ ꓗꓪ ꓢꓴ ꓐꓱ ꓪꓽ ꓘꓴ ꓙ ꓠꓹ ꓟ ꓧꓹ ꓕꓯ ꓗꓳ ꓡꓳ ꓡ ꓟ ꓗꓪ ꓟꓸ ꓒ ꓕꓲ ꓣꓳ ꓠꓬ ꓮꓽ ꓡ ꓫꓵꓻ ꓦ ꓗꓷ ꓟꓴꓽ ꓗꓪ ꓗꓪ ꓛꓲ ꓪꓴ ꓔꓯ ꓐꓯˍ ꓥ꓿ ꓖꓳ ꓡꓱ ꓠꓬꓲ ꓟꓴꓽ ꓗꓪ ꓛꓲ ꓕꓯ ꓠꓬꓲ ꓕꓱ ꓡꓱ ꓕꓱ ꓡꓱ ꓧꓳꓽ ꓑꓲ ꓔ ꓔꓱꓹ ꓠꓬꓲ ꓕꓯ ꓠꓬꓲ ꓟꓶꓽ ꓛꓲ ꓟ ꓐꓱ ꓶ ꓟ ꓠꓬ ꓮ ꓟꓬ ꓟꓽ ꓞꓲ ꓗꓷ ꓔ ꓪꓳ ꓐꓯ ꓪꓳ ꓕꓱ ꓕꓲ ꓒꓵꓹ ꓓꓽ ꓟ ꓮ ꓡꓳ ꓕꓱ ꓟ ꓡꓰ ꓥꓪ ꓠꓲ ꓐꓯ ꓢꓲ ꓠꓲ ꓬꓲ ꓔꓯ ꓓꓻ ꓡꓰ ꓕꓯ ꓠꓬ ꓟꓶꓽ ꓛꓲ ꓟ ꓟ ꓦꓲ ꓗꓪ ꓙꓰ ꓢꓲ ꓮ ꓡꓲ ꓥ ꓬꓳ-ꓦ ꓠꓹ ꓔꓯ ꓥꓳ ꓐꓯ ꓠꓬ ꓠꓯ ꓥ꓿ ꓥ ꓠꓴ ꓮꓸ ꓫꓵ ꓕꓲ ꓫꓵ ꓪꓴ-ꓢ ꓔꓯ ꓡꓯꓼ ꓫꓴ ꓖꓶ ꓔ ꓥ꓿ ꓠꓴ ꓡꓯꓼ ꓫꓴ ꓠꓬ ꓒꓵꓽ ꓓꓳ ꓡꓰ ꓐꓯ ꓓꓽ꓿ ꓥꓪ ꓠꓴ ꓟꓶꓽ ꓛꓲ ꓮꓸ ꓫꓵ ꓬꓲ ꓐ ꓡ ꓢꓰꓽ ꓐꓯ ꓕꓱ ꓡꓯꓼ ꓐꓯ ꓡꓳ ꓬꓳ꓿ ꓠꓲꓹ ꓘꓪ ꓟꓽ ꓫꓵ ꓝꓮꓲ ꓕꓲ ꓖꓰ ꓝꓲ ꓠ ꓠꓬꓲ ꓕꓯ ꓮꓸ ꓫꓵ ꓕꓲ ꓟ ꓟꓳꓸ ꓡ ꓐꓯ ꓬꓲ ꓛꓲ ꓝꓲꓸ ꓗ ꓟ ꓟꓳꓸ ꓡ ꓐꓯ ꓫꓵ꓿ ꓕꓱ ꓪꓴ-ꓢ ꓟꓲꓽ ꓬꓰ ꓢꓴ ꓠꓴ ꓪꓽ ꓐꓱ ꓛꓲ ꓝꓲꓸ ꓖꓶ ꓢꓲ ꓪꓽ ꓘꓴˍ ꓟ ꓕꓱ ꓟ ꓥꓳ ꓐꓯ ꓫꓵ꓿ ꓗꓳ ꓡꓱ ꓠꓬꓲ ꓪꓽ ꓘꓴˍ ꓟ ꓠꓬ ꓢꓯꓼ ꓪꓽ ꓥ꓿ ꓪꓽ ꓘꓴˍ ꓟ ꓠꓬ ꓐꓱ ꓐꓱ ꓡꓰ ꓕꓴꓽ ꓔ ꓟ ꓗꓪ ꓡꓲ ꓙꓰ ꓠꓹ ꓟ ꓐꓱ ꓪꓴ-ꓢ ꓡꓰ ꓬꓲ ꓚꓱꓹ ꓫꓬꓹ ꓖꓶˍ꓿ ꓕꓱ ꓢꓪꓸ ꓠꓬꓲ ꓟꓽ ꓥ꓿ ꓒꓳ-ꓡꓳ ꓐꓴ ꓫꓲ-ꓡ ꓐꓴ ꓠꓬ ꓪꓽ ꓘꓴˍ ꓕꓯ ꓡꓰ ꓗꓷ ꓡ ꓐꓱ ꓓꓴꓽ ꓡꓰ ꓐꓶꓽ ꓡꓰꓳ ꓡ ꓟꓽ ꓥ꓿ ꓒꓲ-ꓕꓱ ꓠꓬ ꓐꓱ ꓓꓴꓽ ꓗꓪ ꓔꓬ ꓕꓯ ꓘꓴ ꓜꓲ ꓞꓳ ꓬꓲꓼ ꓤ ꓠꓬꓲ ꓤ ꓐꓴ ꓪꓽ ꓘꓴˍ ꓕꓯ ꓠꓬ ꓟꓴꓽ ꓗꓪ ꓓꓴ ꓢꓴ ꓝꓲ ꓐꓴ ꓡ ꓢꓲ ꓠꓲ ꓐꓱ ꓓꓴꓽ ꓗꓪ ꓔꓬ ꓟ ꓒꓲ-ꓕꓱ ꓔꓯ ꓣꓳ ꓓꓳ ꓡꓳ꓿ ꓮꓸ ꓫꓵ ꓐꓴ ꓓꓴ ꓪꓽ ꓘꓴˍ ꓟ ꓗꓪ ꓐꓰ ꓥ꓿ ꓖꓳ ꓡꓱ ꓠꓬꓲ ꓪꓽ ꓘꓴˍ ꓟ ꓠꓯ ꓣꓳ ꓠꓯ ꓟꓽ ꓟꓳꓻ ꓕꓲ ꓣꓳ ꓔꓯ ꓓꓰꓽ ꓔꓬ ꓟꓲ ꓣꓳ ꓐꓯ ꓘꓶꓽ ꓕꓱ ꓟ ꓠꓬ ꓪꓽ ꓠꓬꓲˍ ꓟ ꓪꓴ-ꓢ ꓕꓲ ꓪꓽ ꓔꓯ ꓓꓰꓽ ꓔꓬ ꓟ ꓐꓴ ꓓꓴ ꓬꓲꓼ ꓤ ꓠꓬꓲ ꓤ ꓐꓴ ꓕꓱ ꓟ ꓠꓽ ꓮ ꓟꓬ ꓟꓽ ꓞꓲ ꓙꓲ ꓖꓴ ꓓꓽ ꓟꓽ ꓟꓶˍ ꓐꓷ꓿ ꓖꓳ ꓡꓱ ꓠꓬꓲ ꓣꓳ ꓮ ꓡꓲ ꓕꓱ ꓥ ꓟꓲ ꓪꓴ-ꓢ ꓔꓯ ꓣꓱꓽ ꓙ ꓟ ꓗꓪ ꓪꓽ ꓘꓴˍ ꓟ ꓗꓪ ꓐꓰ ꓣꓱꓽ ꓙ ꓪ ꓡꓰ ꓝꓲ ꓡꓯ꓿ ꓝꓮꓲ ꓠꓬ ꓢꓴ ꓔꓯ ꓫꓱꓸ ꓤ ꓟ ꓟꓲꓽ ꓗꓪ ꓣꓳ ꓔꓯ ꓣꓱꓽ ꓙ ꓝꓲ꓿ ꓮꓽ ꓠꓱ ꓝꓲ ꓓꓴ ꓕꓳ ꓗꓴꓸ ꓕꓱ 36 ꓝꓲꓸ ꓗꓪ ꓐꓰ 43 ꓝꓲꓸ ꓗꓪ ꓠꓬ ꓕꓯ-ꓐꓲ-ꓕ ꓐꓯˍ ꓟ ꓕꓲ ꓣꓳ ꓙꓳ ꓥ꓿ ꓕꓯ-ꓐꓲ-ꓕ ꓐꓯˍ ꓟ ꓠꓬ ꓬꓲ ꓖꓶ ꓮ ꓟꓬ ꓐꓳ ꓫꓵꓽ ꓖꓶ ꓟꓽ ꓐꓯˍ ꓥ꓾ ꓞꓳ ꓐꓳ ꓞꓳ ꓬꓲꓼ ꓖꓴ ꓖꓴ ꓟꓽ ꓐꓯˍ꓾ ꓮꓽ ꓡ ꓡꓱ ꓔꓲ ꓬꓯꓼ ꓛꓲ ꓐꓳˍ ꓖꓶ ꓟꓽ ꓐꓯˍ꓿ ꓖꓳ ꓡꓱ ꓟꓲ ꓬꓲ ꓠꓲꓹ ꓟ ꓔꓯ ꓢꓴ ꓔꓯ ꓣꓱꓽ ꓙ ꓠꓹ ꓟ ꓪꓴꓻ ꓞꓲꓼ ꓤ ꓙꓲꓼ ꓢꓲ ꓠꓲ ꓤ ꓛꓲ ꓮ ꓡꓯ ꓟꓶ ꓛꓲ ꓤ ꓔꓯ ꓖꓶ ꓖꓪꓽ ꓠꓹ ꓟ ꓕꓱ ꓡꓱ ꓫꓵꓽ ꓬꓲ ꓠꓲꓹ ꓟ ꓙꓳˍ ꓐꓷ꓿ ꓖꓳ ꓡꓱ ꓕꓲ ꓠꓬ ꓙꓳˍ ꓠꓬ ꓫꓵꓻ ꓕꓯ ꓪꓽ ꓘꓴ ꓗꓷ ꓕꓯ ꓒꓲ-ꓕꓱ ꓗꓪ ꓐꓰ ꓪꓴ-ꓢ ꓟꓲ ꓗꓪ ꓐꓰ ꓢꓲ ꓒꓽ ꓟꓲ ꓗꓪ ꓐꓰ ꓪꓽ ꓘꓴ ꓕꓯ ꓕꓯ-ꓐꓲ-ꓕ ꓠꓬ ꓝꓮꓲ ꓕꓲ ꓧꓪ ꓢꓯꓸ ꯌꯦ ꓡꓳ ꓕꓱ ꓡꓱ ꓐꓯˍ꓿ ꓖꓳ ꓡꓱ ꓠꓬꓲ ꓟꓲꓽ ꓗꓪ ꓡꓯꓼ ꓫꓵ ꓣꓱꓽ ꓝꓸ ꓙꓰ ꓓꓴ ꓥꓳ꓿ ꓖꓳ ꓡꓱ ꓠꓬꓲ ꓫꓱꓸ ꓤ ꓟ ꓟꓲꓽ ꓕꓱ ꓟ ꓥ ꓟꓲ ꓮ ꓟꓬ ꓟꓽ ꓞꓲ ꓒꓵꓽˍ ꓥ꓿ ꓬꓲꓼ ꓤ ꓠꓬꓲ ꓤ ꓐꓴ ꓣꓳ ꓡꓰ ꓕꓲ ꓑꓯꓸ ꓤ ꓖꓶ ꓗꓷˍ ꓟꓲ ꓖꓳ ꓗꓪ ꓬꓲ ꓐꓱ ꓶ ꓮꓽ ꓘꓶꓸ ꓙꓲ ꓖꓴ ꓣꓳˍ꓿ ꓣꓳ ꓠꓬ ꓜꓽ ꓓꓴ ꓕꓲ ꓗꓶꓸ ꓤ ꓖꓶ ꓤ ꓗꓷˍ ꓟꓲ ꓬꓲ ꓐꓱ ꓶ ꓕꓱ ꓡꓱ ꓙꓲ ꓖꓴ ꓙꓳˍ꓿ ꓧꓪꓽ ꓒꓴ ꓟꓵꓽ ꓗꓪ ꓕꓲ ꓝꓲꓸ ꓟ ꓟꓲꓽ ꓟ ꓮꓽ ꓘꓶꓸ ꓬꓰ ꓔꓬ ꓐꓴ ꓥꓪ ꓕꓲ ꓧꓪꓹ ꓪ ꓔꓱꓹ ꓠꓬꓲ ꓕꓯ ꓗꓹ ꓘꓶꓽ ꓟ ꓗꓳ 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 ꓲ ꓢꓲ ꓠꓲ ꓠꓴ ꓦꓲ ꓟ ꓦ ꓐ ꓕꓲ ꓟ ꓟꓬ ꓐꓶˍ ꓔꓯ 1200 ꓐꓶˍ ꓡꓯ ꓦꓲ ꓒꓵꓽ ꓕꓱ ꓡꓱ ꓙꓲ ꓢꓲ ꓠꓲ ꓬꓲ ꓓꓳ ꓫꓵꓽ ꓖꓶ ꓙꓳ꓿ ꓮ ꓘꓶꓸ ꓗꓹ ꓛꓲ ꓓꓴ ꓙꓳ꓿ ꓖꓳ ꓡꓱ ꓠꓬꓲ ꓣꓳ ꓟꓳꓻˍ ꓟ ꓕꓱ ꓡꓱ ꓥꓳ꓿ ꓣꓳ ꓟꓽ ꓟꓳꓻ ꓟꓳꓻ ꓪꓴ-ꓢ ꓟꓲꓽ ꓗꓪ ꓟꓽ ꓥ꓿ ꓣꓳ ꓟꓽ ꓢꓲ ꓢꓲ ꓖꓳ ꓕꓲ ꓛꓱꓽ ꓗꓪ ꓟꓲꓽ ꓬꓰ ꓔꓬ ꓢꓴ ꓐꓯ ꓖꓴ ꓟꓽ ꓓ꓿ ꓣꓳ ꓗꓳ ꓡꓳ ꓗꓪ ꓟꓲ ꓣꓳ ꓐꓯ ꓟ ꓛꓲ ꓡꓯ꓿ ꓖꓳ ꓡꓱ ꓟꓲ ꓪꓴ-ꓢ ꓟꓲꓽ ꓕꓲ ꓑꓶꓸ ꓑꓶꓸ ꓗꓪ ꓠꓴ ꓔꓯ ꓟꓽ ꓐꓯ ꓟꓸ ꓖꓶ ꓕꓱ ꓡꓱ ꓬꓰ ꓔꓬ ꓫꓵꓽ ꓐꓯ ꓖꓴ ꓟꓽ ꓓ꓿ ꓕꓲ ꓧꓪꓹ ꓧꓪ ꓠꓬꓲ ꓡ ꓞꓳ ꓕꓲ ꓣꓳ ꓠꓬ ꓫꓱꓸ ꓤ ꓟ ꓟꓲꓽ ꓕꓲ ꓔꓯ ꓥꓪ ꓟꓬ ꓕꓲ ꓘꓶꓹ ꓕꓽ ꓞꓷꓹ ꓟ ꓕꓲ ꓘꓶꓹ ꓕꓽ ꓓꓳ ꓟ ꓐꓱ ꓬꓲ ꓠꓬ ꓚꓵ ꓚꓵ ꓪꓴ-ꓢ ꓔꓯ ꓣꓱꓽ ꓙ ꓟ ꓠꓲꓹ ꓟ ꓙꓳ ꓫꓵꓽ ꓟꓲ ꓓꓳꓽ ꓧꓪ ꓠꓹ ꓟ ꓟꓽ ꓥ ꓡꓯ ꓥ꓿ ꓖꓳ ꓡꓱ ꓠꓬꓲ ꓕꓲ ꓧꓪꓹ ꓧꓪ ꓣꓳ ꓖꓶ ꓠꓲ ꓪꓴ-ꓢ ꓔꓯ ꓣꓱꓽ ꓙ ꓟ ꓗꓪ ꓖꓶ ꓕꓲ ꓧꓪꓹ ꓧꓪ ꓞꓳ ꓤ ꓪꓽ ꓤ ꓠꓽ ꓕꓲ ꓗꓹ ꓐ ꓕꓲ ꓟ ꓕꓲ ꓟꓬ ꓙ ꓡꓳ ꓐꓯ ꓗꓷ ꓠꓯ ꓟꓬ ꓟꓽ ꓞꓲ ꓡ꓾ ꓥ ꓟꓬ ꓟꓽ ꓞꓲ ꓡ ꓐꓯ ꓢꓲ ꓦꓶ ꓢꓴ ꓖꓴ ꓙꓳ ꓕꓲ ꓗꓹ ꓗꓪ ꓕꓲ ꓡꓱ ꓗꓷ ꓡꓰ꓿ ꓖꓳ ꓡꓱ ꓟꓲ ꓣꓳ ꓣꓱꓽ ꓙ ꓔꓬ ꓟ ꓟꓽ ꓟꓳꓻ ꓟ ꓪꓴ-ꓢ ꓔꓯ ꓣꓱꓽ ꓙ ꓟꓲ ꓢ ꓖꓪ ꓪꓴ-ꓢ ꓗꓴꓷꓼ ꓗꓪ ꓣꓳ ꓔꓯ ꓬꓲ ꓑꓲꓹ ꓒꓬꓱꓼ ꓡ ꓝꓲˍ ꓟ ꓥ ꓟ ꓑꓶꓸ ꓓꓴ ꓣꓳ ꓔꓯ ꓪꓴ-ꓢ ꓟꓲꓽ ꓗꓪ ꓫꓱꓸ ꓤ ꓟ ꓟꓲꓽ ꓗꓪ ꓟꓲ ꓬꓰ ꓠꓹ ꓟ ꓕꓱ ꓡꓱ ꓪꓴ-ꓢ ꓙꓽ ꓖꓶˍ ꓘꓶꓸ ꓖꓶˍ ꓟ ꓟꓲꓽ ꓗꓪ ꓟ ꓕꓱ ꓡꓱ ꓕꓱ ꓡꓯꓼ ꓫꓴ ꓟꓽ ꓫꓱ꓿ ꓕꓲ ꓐꓱ ꓠꓬ ꓟꓸ ꓟꓲ ꓚ ꓟ ꓮꓽ ꓘꓶꓸ ꓓ꓾ ꓕꓲ ꓐꓱ ꓠꓬ ꓘꓶꓸ ꓖꓶˍ ꓟ ꓗꓪ ꓮꓽ ꓘꓶꓸ ꓓ꓿ ꓕꓲ ꓣꓳ ꓠꓲ ꓘꓶꓸ ꓡ ꓠꓬ ꓮꓽ ꓢꓴ ꓑ ꓙꓲ ꓙꓲ ꓡꓳ ꓓꓰ ꓡꓰ ꓩꓴ ꓟ ꓜꓽ ꓜꓽ ꓮ ꓡꓲ ꓐꓯ ꓖꓶ ꓫꓵꓽ ꓪꓳꓽ ꓬꓰ ꓡ ꓜꓽ ꓙꓲ ꓣꓳ ꓫꓵꓽ ꓖꓳ ꓡꓱ ꓫꓵꓽ ꓖꓶ ꓙꓳ꓿ ꓪꓴ-ꓢ ꓡꓯꓼ ꓫꓴ ꓥꓪ ꓕꓱ ꓡꓱ ꓮꓽ ꓙꓵ ꓟ ꓕꓱ ꓡꓱ ꓫꓵꓽ ꓮꓽ ꓙꓵ ꓟ ꓠꓬ ꓝꓮꓲ ꓠꓬ ꓡꓱ ꓫꓵꓽ ꓥ꓿ ꓠꓬꓲꓸ ꓟꓲ ꓛꓲ ꓐꓶ ꓟꓴꓽ ꓖꓪꓽ ꓖꓪ ꓢꓲ ꓟꓴꓽ ꓖꓪꓽ ꓡꓶꓸ ꓢꓲ ꓠꓲ ꓪꓴ-ꓢ ꓔꓯ ꓫꓱꓸ ꓖꓶˍ ꓟ ꓪꓴ-ꓢ ꓔꓯ ꓣꓱꓽ ꓙˍ ꓟ ꓠꓬꓲꓸ ꓟꓲ ꓣꓳ ꓠꓲ ꓕꓱ ꓗꓪ ꓟꓴꓽ ꓖꓪꓽ ꓐꓳ ꓔ ꓢꓲ ꓣꓳ ꓠꓲ ꓟꓴꓽ ꓖꓪꓽ ꓖꓪ ꓩꓴ ꓠꓴ ꓟ ꓠꓽ ꓣꓳ ꓕꓱ ꓡꓱ ꓛꓬ ꓢꓴ ꓣꓱꓽ ꓫꓵꓽ ꓟꓽ ꓥ ꓟ꓿ ꓕꓱ ꓗꓪ ꓣꓳ ꓠꓲ ꓕꓱ ꓡꓱ ꓟꓴꓽ ꓖꓪꓽ ꓟ ꓕꓲ ꓟꓴꓽ ꓖꓪꓽ ꓟ ꓡꓶꓸ ꓢꓲ ꓟꓴꓽ ꓖꓪꓽ ꓟ ꓖꓪ ꓗꓷ ꓟ ꓠꓽ ꓧꓶꓽ ꓟꓵꓽ ꓗꓪ ꓠꓽ ꓓꓶꓽ ꓓꓶꓸ ꓓꓶꓽ ꓓꓶꓸ ꓗꓹ ꓛꓲ ꓠꓽ ꓔꓯ ꓐꓬꓱꓽ ꓬꓰ ꓗꓹ ꓠꓲ ꓟꓴꓽ ꓖꓪꓽ ꓖꓪ ꓗꓹ ꓠꓲ ꓧꓪꓽ ꓒꓴ ꓟꓵꓽ ꓢꓴ ꓖꓪ ꓡꓳꓽ ꓟꓲꓽ ꓟꓵꓽ ꓢꓴ ꓖꓪ ꓖꓸ ꓡ ꓟꓵꓽ ꓢꓴ ꓖꓪ ꓡꓲ ꓢꓴ ꓥ ꓕ ꓑꓳꓸ ꓗꓪ ꓠꓬ ꓣꓳ ꓠꓲ ꓟꓴꓽ ꓖꓪꓽ ꓟ ꓕꓱ ꓡꓱ ꓡꓯꓼ ꓫꓵ ꓖꓪ ꓗꓪ ꓕꓱ ꓡꓱ ꓗꓹ ꓓꓯ ꓪꓴꓸ ꓧꓪ ꓠꓲ ꓧꓶꓸ ꓕꓯ ꓕꓽ ꓕꓱ ꓡꓱ ꓐꓯˍ ꓙꓳ꓿ ꓟꓸ ꓒ ꓐꓹ ꓐꓲꓽ ꓙꓽ ꓠꓲꓽ ꓟꓴꓽ ꓖꓪꓽ ꓟ ꓜꓶꓸ ꓗꓹ ꓛꓲ ꓐꓯ ꓟꓽ ꓠꓹ ꓟ ꓘꓶꓸ ꓕꓲ ꓐꓯ ꓗꓹ ꓛꓲ ꓥ꓿ ꓮ ꓡꓲ ꓕꓲ ꓐꓯˍ ꓙꓳ꓿ ꓮ ꓠꓯ ꓟꓴꓽ ꓖꓪꓽ ꓕꓲ ꓠꓬꓲ ꓡꓰ ꓖꓪ ꓗꓴꓸ ꓙ ꓡꓳ ꓪꓴꓸ ꓒꓳꓽ ꓓꓯ ꓣꓳ ꓮ ꓡꓲ ꓖ ꓟꓽ ꓟꓶˍ ꓟ ꓐꓯˍ ꓙꓳ꓿ ꓮ ꓑꓳꓸ ꓓꓴ ꓣꓳ ꓠꓲ ꓫꓱꓸ ꓖꓶˍ ꓟ ꓠꓬꓲ ꓢꓴ ꓐꓱ ꓶ ꓙꓲ ꓖꓴ ꓙꓳ ꓡꓰˍ ꓫꓵꓽ꓾ ꓢꓴ ꓐꓱ ꓶ ꓠꓲꓹ ꓟ ꓕꓸ ꓓꓴ ꓗꓷ ꓡꓰˍ ꓫꓵꓽ꓿ ꓖꓳ ꓡꓱ ꓠꓬꓲ ꓟꓴꓽ ꓖꓪꓽ ꓖꓶ ꓮꓽ ꓛꓲ ꓐꓯˍ ꓟ ꓫꓱ ꓫꓱ ꓘꓳ ꓫꓵꓽ ꓗꓪ ꓟꓴꓽ ꓖꓪꓽ ꓖꓶ ꓡꓯꓼ ꓫꓵ ꓫꓵꓽ ꓐꓳ ꓡꓯ ꓡꓯꓼ ꓫꓵ ꓖꓪ ꓡꓯ ꓣꓳ ꓠꓲ ꓕꓱ ꓗꓪ ꓕꓱ ꓡꓱ ꓛꓬ ꓖꓪ ꓗꓷ ꓖꓶ ꓢꓴ ꓕꓲ ꓔꓴ ꓕꓲ ꓦ ꓣꓳ ꓟ ꓖꓶ ꓟꓴꓽ ꓖꓪꓽ ꓟ ꓖꓪ ꓢꓲ ꓠꓲ ꓟꓽ ꓡ ꓞꓳ ꓕꓲ ꓣꓳ ꓡꓰ ꓕꓲ ꓣꓳ ꓟꓽ ꓫꓱ ꓐꓷˍ ꓠꓲ ꓟꓴꓽ ꓖꓪꓽ ꓕꓲ ꓚꓱꓹ ꓐꓱ ꓶ ꓗꓹ ꓟ ꓫꓵꓽ ꓔꓯ ꓖꓶ ꓠꓲꓸ ꓐꓯ ꓕꓲ ꓚꓱꓹ ꓐꓱ ꓶ ꓔ ꓙ ꓓꓴ ꓕꓲ ꓣꓳ ꓕꓲ ꓫꓵꓽ ꓟꓽ ꓥ꓿ ꓪꓴ-ꓢ ꓠꓲ ꓮ ꓡꓲ ꓖꓶ ꓓ ꓟ ꓠꓲꓹ ꓟ ꓗꓪ ꓣꓳ ꓔꓯ ꓮ ꓡꓲ ꓓꓵꓽ ꓙꓰ ꓪꓴꓸ ꓡꓰ ꓓꓰ ꓙꓲ ꓖꓴ ꓙꓳ ꓫꓵꓽ꓿ ꓮ ꓐꓳ ꓓꓴ ꓕꓲ ꓚꓱꓹ ꓡꓰ ꓕꓲ ꓚꓱꓹ ꓟꓴꓽ ꓖꓪꓽ ꓠꓬ ꓠꓴ ꓠꓬ ꓕꓲ ꓚꓱꓹ ꓟ ꓔꓯ ꓗꓹ ꓛꓲ ꓔꓲ ꓠꓬ ꓗꓴꓸ ꓚꓱꓹ ꓗꓹ ꓛꓲ ꓕꓱ ꓡꓱ ꓓꓳ ꓬꓰ ꓠꓯ ꓪꓴꓸ ꓡꓰ ꓟꓲ ꓮꓽ ꓙꓵ ꓡꓱꓸ ꓠꓬ ꓙꓲ ꓖꓴ ꓙꓳ ꓫꓵꓽ ꓥꓳ꓿ ꓖꓳ ꓡꓱ ꓠꓬꓲ ꓟꓴꓽ ꓖꓪꓽ ꓗꓪ ꓐꓰ ꓐꓳ ꓝꓲ ꓟꓴꓽ ꓖꓪꓽ ꓫꓱꓸ ꓖꓶ ꓢꓲˍ ꓟꓲ ꓪꓴ-ꓢ ꓟꓲꓽ ꓕꓱ ꓡꓱ ꓬꓰˍ ꓟ ꓥꓳ꓿ ꓮ ꓡꓲ ꓐꓯ ꓠꓬ ꓫꓱꓸ ꓖꓶˍ ꓟ ꓐꓰ ꓪꓴꓸ ꓓꓵ ꓕꓱˍ ꓟ ꓠꓽ ꓕꓲ ꓡꓬꓸ ꓓꓰ ꓡꓽ ꓪꓳ ꓫꓵꓽ ꓟꓲꓽ ꓐꓬꓱꓼ ꓘꓶꓽ ꓕꓲ ꓟ ꓥ ꓐꓷˍ꓿ ꓖꓳ ꓡꓱ ꓠꓬꓲ ꓣꓳ ꓡꓰ ꓮ ꓡꓲꓳ ꓫꓵꓽ ꓟꓲꓽ ꓑꓶꓸ ꓓꓴ ꓪꓴ-ꓢ ꓠꓲꓹ ꓟ ꓫꓸ ꓡꓰˍ ꓟ ꓙꓳˍ ꓡ꓿ ꓮ ꓡꓲꓳ ꓫꓵꓽ ꓟꓲꓽ ꓬꓰˍ ꓟ ꓑꓶꓸ ꓓꓴ ꓪꓴ-ꓢ ꓗꓹ ꓛꓲ ꓡꓰˍ ꓟ ꓙꓳˍ ꓡ꓿ ꓖꓳ ꓡꓱ ꓕꓲ ꓗꓪ ꓢꓳ ꓣꓳ ꓵ ꓗꓷ ꓟ ꓠꓯꓸꓼ ꓗꓪ ꓬꓲ ꓚꓰ ꓪꓴꓸ ꓕꓳ ꓛꓳꓽ ꓕꓱ ꓠꓯꓸꓼ ꓗꓪ ꓬꓲ ꓪꓽ ꓕꓱ ꓡꓱ ꓫꓵꓽ ꓚꓲꓸ ꓛꓬ ꓠꓲꓹ ꓫꓵˍ ꓟ ꓬꓰ ꓓꓳ ꓡ ꓟ ꓑꓶꓸ ꓓꓴ ꓬꓲ ꓟꓶꓽ ꓗꓪ ꓡꓰ ꓗꓷ ꓡꓰ ꓐ ꓪꓴ-ꓢ ꓗꓪ ꓐꓰ ꓜꓶꓻ ꓟ ꓝꓲ ꓐꓯ ꓠꓲ ꓣꓳ ꓓꓳ ꓗꓷ ꓐꓯˍ ꓟ ꓥ꓿ ꓕꓲ ꓫꓵꓽ ꓓꓻ ꓠꓴ ꓟ ꓪꓴ-ꓢ ꓠꓲ ꓕꓲ ꓫꓵꓽ ꓙꓲ ꓜꓶꓻ ꓟ ꓫꓵꓽ ꓝꓲˍ ꓟ ꓪꓴ-ꓢ ꓠꓲ ꓝꓲ ꓝꓲ ꓕꓲ ꓓꓴˍ ꓬꓲ ꓗꓷ ꓕꓲ ꓦꓬꓼ ꓠꓬꓲ ꓞꓲ ꓘꓳꓼ ꓛꓲˍ ꓡꓰ ꓜꓶꓻ ꓫꓵꓻ ꓡꓰ ꓝꓲꓳ ꓐꓯˍ꓿ ꓮ ꓐꓶ ꓞꓳ ꓤ ꓐꓴ ꓟꓽ ꓠ ꓡꓳꓸˍ ꓟ ꓗꓪ ꓐꓰ ꓠꓬ ꓣꓳ ꓟꓽ ꓶ ꓛꓳˍ ꓟ ꓡꓰ ꓟꓽ ꓞꓲ ꓣꓳ ꓜꓶꓻ ꓟ ꓡꓰ ꓝꓲ ꓐꓯ ꓠꓬ ꓣꓳ ꓓꓵ ꓡ ꓓꓽ ꓠꓽ ꓮꓽ ꓘꓶꓸ ꓙꓬ ꓫꓸ ꓓꓴ ꓥ ꓪ ꓥ꓿ ꓝꓮꓲ ꓠꓬ ꓬꓲ ꓟꓶꓽ ꓗꓪ ꓠꓬ ꓪꓴ-ꓢ ꓡꓰ ꓟꓵꓽ ꓟꓶ ꓟꓲ ꓟꓶ ꓗꓷ ꓢꓲ ꓠꓬꓲ ꓟꓲ ꓠꓯ ꓞꓳ ꓤ ꓙꓰ ꓔꓯ ꓟꓶ ꓡꓰ ꓝꓲꓳ꓿ ꓖꓳ ꓡꓱ ꓥ ꓟꓲ ꓠꓴ ꓪꓽ ꓕꓲ ꓦꓲ ꓦꓲ ꓣꓳˍ ꓡꓰ ꓚꓬꓴ ꓟꓶˍ ꓡꓳ ꓐꓰ 2 ꓒꓲ-ꓕꓱ ꓕꓳ 2 ꓕꓱ 5 ꓝꓲ ꓗꓪˍ ꓟꓲ ꓕꓱ ꓡꓱ ꓐꓯ ꓔ ꓟ ꓥꓳ꓿ ꓖꓳ ꓡꓱ ꓠꓬꓲ ꓠꓲꓹ ꓠꓵˍ ꓟ ꓬꓲꓼ ꓤ ꓠꓬꓲ ꓤ ꓐꓴ ꓠꓬꓲꓸ ꓟꓲ ꓣꓳ ꓕꓱ ꓡꓱ ꓐꓯ ꓗꓷ ꓕꓯ ꓪꓴ-ꓢ ꓙ ꓖꓳ ꓠ ꓗꓷ ꓡꓰˍ ꓟ ꓣꓳ ꓬꓲ ꓓꓴ ꓟꓽ ꓥ ꓐꓷ꓿ ꓪꓴ-ꓢ ꓗꓹ ꓛꓲ ꓓꓴ꓾ ꓪꓴ-ꓢ ꓠꓲꓹ ꓒꓴ ꓓꓴ꓾ ꓪꓴ-ꓢ ꓡꓯꓽ ꓗꓪ ꓓꓶꓽ ꓓꓴ꓾ ꓥꓪ ꓤ ꓕꓱ ꓟ ꓜꓳꓽˍ꓾ ꓥꓪ ꓤ ꓕꓱ ꓟ ꓠꓽ ꓥ ꓪ ꓐꓰ ꓪꓴ-ꓢ ꓗꓪ ꓐꓰ ꓟꓲ ꓓꓳꓽ ꓖꓶ ꓡ ꓠꓹ ꓟ ꓐꓱ ꓶ꓾ ꓪꓴ-ꓢ ꓬꓲ ꓠꓲꓹ ꓮ ꓡꓲ ꓐꓯ ꓪꓴ-ꓢ ꓬꓲ ꓠꓲꓹ ꓒꓴˍ ꓟ ꓟꓲꓽ ꓬꓰ ꓠꓹ ꓟ ꓐꓱ ꓶ ꓠꓬ ꓣꓳ ꓔꓯ ꓕꓱ ꓡꓱ ꓡꓯꓼ ꓙꓱ ꓔ ꓥ꓿ ꓪꓴ-ꓢ ꓠꓽ ꓣꓳ ꓔꓯ ꓐꓯ ꓖꓴ ꓟꓽ ꓓ ꓬꓲ ꓟꓲꓽ ꓬꓰ ꓠꓹ ꓟ ꓐꓱ ꓶ ꓥꓪ ꓡꓯꓼ ꓠꓬꓲ ꓟꓲ ꓞꓲ ꓠꓬꓲ ꓙꓳˍ ꓢꓲ꓿ ꓖꓳ ꓡꓱ ꓟꓲ ꓪꓴ-ꓢ ꓠꓬ ꓬꓲ ꓟꓲꓽ ꓬꓰ ꓠꓹ ꓟ ꓞꓲ ꓠꓬꓲ ꓡꓰ ꓟ ꓞꓲ ꓐꓯ ꓖꓴ ꓟꓽ ꓓ ꓕꓲ ꓚꓱꓹ ꓕꓲ ꓚꓱꓹ ꓪꓴ-ꓢ ꓠꓲ ꓟꓲꓽ ꓬꓰ ꓠꓹ ꓟ ꓣꓳ ꓔꓯ ꓙꓲˍ ꓟ ꓟꓲꓽ ꓬꓰ ꓠꓹ ꓟ ꓕꓱ ꓪꓴ-ꓢ ꓠꓲ ꓕꓱ ꓡꓱ ꓗꓸ ꓘꓶꓽ ꓒꓴ ꓔ ꓥꓳ ꓡꓯ꓿ ꓖꓳ ꓡꓱ ꓟꓲ ꓞꓳ ꓤ ꓪꓽ ꓤ ꓠꓬ ꓕꓲ ꓠꓬꓲ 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 ꓛꓲ ꓙꓳ ꓟ ꓕꓱ ꓟ ꓠꓯ ꓬꓲ ꓗꓹ ꓕꓱ ꓟ ꓔꓯ ꓗꓹ ꓛꓲ ꓠꓬꓲ ꓟ ꓔꓯ ꓗꓹ ꓛꓲ ꓕꓱ ꓡꓱ ꓗꓷ ꓡꓰ ꓢꓲ ꓠꓲ ꓪꓴ-ꓢ ꓠꓲꓹ ꓡꓶꓽ ꓟꓽ ꓛꓳ ꓢꓴ ꓠꓬꓲ ꓟꓲ ꓐꓯ ꓖꓴ ꓟꓽ ꓓ꓿ ꓠꓬꓲ ꓟꓲ ꓙꓲˍ ꓟ ꓔꓯ ꓢꓲ ꓣꓳˍ ꓟ ꓔꓯ ꓢꓲ ꓗꓪ ꓥꓶˍ ꓟ ꓢꓲ ꓣꓳˍ ꓟ ꓟꓲ ꓠꓯ ꓜꓶꓻ ꓕꓱ ꓟ ꓕꓱ ꓡꓱ ꓑꓶꓸ ꓡꓰ ꓔꓬ꓿ ꓟꓲ ꓠꓯ ꓡꓰ ꓑꓶꓸ ꓡꓰˍ ꓟꓲ ꓣꓳ ꓠꓬ ꓢꓲ ꓒꓽ ꓔꓯ ꓛꓳ ꓠ ꓗꓹ꓿ ꓟꓲ ꓠꓯ ꓡꓰ ꓡꓶꓸ ꓡꓰˍ ꓟꓲ ꓣꓳ ꓠꓬ ꓢꓲ ꓒꓽ ꓚꓱꓹ ꓗꓪ ꓚ ꓠ ꓗꓹ꓿ ꓟꓳꓻ ꓡꓳˍ ꓟꓲ ꓢ ꓘꓳˍ ꓟꓲ ꓣꓳ ꓠꓬ ꓢꓲ ꓒꓽ ꓚꓱꓹ ꓗꓪ ꓚ ꓕꓯ ꓠꓬ ꓢ ꓖꓪ ꓣꓳ ꓠꓬ ꓢꓲ ꓒꓽ ꓔꓬ ꓗꓪ ꓕꓳ ꓑꓲ ꓬꓰ ꓥꓳ꓾ ꓢꓲ ꓒꓽ ꓒꓬꓱꓽ ꓔꓯ ꓟꓳꓻ ꓪ ꓥꓳ꓿ ꓖꓳ ꓡꓱ ꓠꓬꓲ ꓣꓳ ꓞꓳ ꓙꓳˍ ꓟ ꓠꓯꓸꓼ ꓗꓪ ꓢꓲ ꓒꓽ ꓬꓲ ꓠꓲꓹ ꓒꓴ ꓓꓴ ꓗꓪ ꓣꓳ ꓬꓰ ꓡꓯ꓿ ꓢꓲ ꓒꓽ ꓬꓲ ꓠꓴ ꓑꓶꓸ ꓓꓴ ꓥꓪ ꓑꓶꓸ ꓓꓴ ꓙ ꓖꓴ ꓢ ꓬꓲ ꓐꓯˍ ꓟ ꓪꓴ-ꓢ ꓖꓳ ꓡꓱ ꓟꓽ ꓗꓷ ꓡꓰ ꓠꓹ ꓟ ꓐꓱ ꓶ ꓠꓬ ꓣꓳ ꓢꓯꓸ ꓔꓬ ꓕꓯ ꓑꓳ ꓪꓴ-ꓢ ꓬꓲ ꓗꓹ ꓛꓲˍ ꓟ ꓟꓬꓱꓽ ꓗꓪ꓾ ꓪꓴ-ꓢ ꓠꓲꓹ ꓒꓴˍ ꓟ ꓟꓬꓱꓽ ꓗꓪ ꓬꓰ ꓪ ꓡꓯ ꓠꓹ ꓟ ꓣꓳ ꓮꓽ ꓙꓵ ꓢꓴ ꓮ ꓡꓲ ꓕꓲ ꓣꓳ ꓥ ꓟꓲ ꓢꓲ ꓒꓽ ꓠꓲꓹ ꓒꓴˍ ꓟ ꓗꓪ ꓟꓲꓽ ꓬꓰ ꓪ ꓝꓲ ꓡꓯ ꓐꓰ ꓢꓯꓼ ꓖꓶ ꓓꓴ ꓟꓸ ꓟꓲ ꓕꓲ ꓗꓹ ꓕꓲ ꓘꓶꓽ ꓢꓪꓸ ꓟ ꓠꓬ ꓕꓲ ꓗꓪ ꓛꓲ ꓥꓳ ꓥ꓿ ꓪꓽ ꓘꓴ ꓩꓴ ꓡ ꓥꓳ꓿ ꓢꓯꓸ ꓔꓬ ꓟ ꓪꓴ-ꓢ ꓠꓴ ꓔꓯ ꓫꓸ ꓟꓳ꓿ ꓠꓴ ꓐꓯ ꓘꓶꓽ ꓓꓴ ꓓꓴ ꓤ ꓢꓳ ꓟꓶ ꓡꓰˍ ꓡꓳ꓿ ꓮꓽ ꓠꓱ ꓗꓪ ꓟ ꓬꓲ ꓚꓰꓸ ꓪꓴꓸ ꓗꓪ ꓟ ꓦꓬꓼ ꓠꓬꓲˍ ꓡꓰ ꓐꓰ ꓠꓬꓲꓸ ꓟꓲ ꓦꓬꓼ ꓠꓬꓲ ꓗꓪˍ ꓟꓲ ꓕꓲ ꓫꓵꓽˍ ꓓꓰ ꓕꓲ ꓓꓶꓽˍ ꓓꓰ ꓗꓹ ꓐꓷ꓿ ꓖꓳ ꓟ ꓑꓶꓸ ꓓꓴ ꓥꓪ ꓠꓴꓽ ꓠꓬ ꓟꓲ ꓠꓯ ꓔꓯ ꓛꓳ ꓢꓴ ꓟꓽ ꓥ꓾ ꓬꓰ-ꓢꓴ ꓔꓯ ꓛꓳ ꓢꓴ ꓥ ꓡꓳ꓿ ꓥꓪ ꓠꓴꓽ ꓠꓬ ꓔꓱꓹˍ ꓟ ꓠꓯꓸꓼ ꓗꓪ ꓛꓳ ꓢꓴ ꓒꓬꓱꓼ ꓡ ꓝꓲ꓿ ꓠꓴ ꓪꓽ ꓡꓰ ꓐꓰ ꓔꓱꓹ ꓚꓵˍ ꓟ ꓠꓯꓸꓼ ꓗꓪ ꓢꓯꓸ ꓔꓬ ꓢꓴ ꓥ ꓟ ꓡꓰ ꓐꓰ ꓠꓴ ꓪꓽ ꓕꓲ ꓦꓲ ꓠꓬ ꓥꓶˍ ꓟ ꓗꓪ ꓐꓰ ꓡꓲ ꓗꓷˍ ꓟ ꓡꓰ ꓐꓰ ꓥꓪ ꓠꓴꓽ ꓥ ꓟꓲ ꓠꓴ ꓔꓱꓹ ꓚꓵˍ ꓟ ꓗꓪ ꓛꓳˍ ꓕꓯ ꓠꓬ ꓠꓴ ꓪꓽ ꓡꓰ ꓐꓰ ꓥꓪ ꓠꓴꓽ ꓥ ꓟꓲ ꓚꓬꓴ ꓟꓶ ꓓꓴ ꓒꓬꓱꓼ ꓡ ꓡꓳ꓿ ꓖꓳ ꓡꓱ ꓠꓬꓲ ꓥꓪ ꓠꓴꓽ ꓠꓬ ꓞꓳ ꓙꓳˍ ꓟ ꓗꓪ ꓢꓲ ꓒꓽ ꓠꓲꓹ ꓒꓴ ꓓꓴ ꓟꓬꓱꓽ ꓬꓰ ꓐ ꓡ ꓝꓲ꓾ ꓢꓲ ꓒꓽ ꓙ ꓖꓳꓼ ꓓꓴ ꓕꓽ ꓗꓷ ꓡꓰ ꓝꓲ꓾ ꓥꓪ ꓠꓴꓽ ꓢꓲ ꓒꓽ ꓐꓱ ꓶ ꓢꓯꓸ ꓔꓬ ꓟ ꓗꓪ ꓢꓲ ꓒꓽ ꓔꓯ ꓠ ꓡꓳꓹ ꓒꓵꓽ ꓛꓳˍ ꓟ ꓠꓯꓸꓼ ꓗꓪ ꓞꓳ ꓙꓳ ꓢꓯꓸ ꓔꓬ ꓢꓲ ꓢꓲ ꓒꓽ ꓟꓬꓱꓽ ꓮꓽ ꓟꓬꓹ ꓬꓰ ꓐ ꓡ ꓝꓲ ꓶꓼ ꓥꓳ ꓙꓱꓽ ꓖꓶ ꓡꓯ꓿ ꓚꓬꓴ ꓢꓲ ꓒꓽ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿